ꓮꓽ ꓙꓵ ꓢꓴ ꓧꓪ ꓧꓪ꓾ ꓠꓬꓲ ꓟꓲ ꓣꓳ ꓔꓯ ꓪꓴ-ꓢ ꓡꓰ ꓔ ꓙ ꓡꓳꓸ ꓙ ꓢꓲ ꓝꓮꓲ ꓕꓲ ꓧꓪꓹ ꓙ ꓡꓯꓽ ꓘꓳ ꓓꓳ ꓬꓲ ꓙꓵꓻ ꓘꓳ ꓣꓴ ꓟ ꓠꓬ ꓘꓶꓻ ꓗꓹ ꓛꓲ ꓠꓲꓹ ꓗꓪ ꓫꓵ ꓓꓴ ꓙꓳˍ ꓡꓳ꓿ ꓣꓳ ꓞꓳ ꓐꓹ ꓤ ꓐꓴ ꓕꓲ ꓛꓱꓽ ꓗꓪ ꓔꓯ ꓠ ꓠꓬꓲ ꓠꓬ ꓠꓲ ꓤ ꓟꓶ ꓡꓯꓸ ꓕꓲ ꓣꓳ ꓔꓯ ꓡꓯꓼ ꓒꓯꓹ ꓝꓸ ꓓꓴ ꓬꓳ ꓐꓯ ꓕꓯ ꓮꓸ ꓫꓵ ꓮꓸ ꓫꓵ ꓙꓽ ꓖꓶ ꓠ ꓔ꓿ ꓒꓴ ꓙꓽ ꓖꓶ ꓠ ꓔ ꓟ ꓟꓽ ꓙꓳ ꓟꓽ ꓓ ꓥꓳ꓿ ꓠꓲꓹ ꓐꓯ ꓡꓰ ꓡꓯꓼ ꓠꓬꓲ ꓡꓯꓼ ꓠꓬꓲ ꓔꓵꓸ ꓓꓴ ꓟ ꓟꓶ ꓟ ꓙꓽ ꓖꓶ ꓠ ꓔ ꓠꓲꓹ ꓐꓯ ꓡꓰ ꓠꓲꓹ ꓟ ꓖꓶ ꓙꓽ ꓖꓶ ꓔ ꓟ ꓬꓲ ꓐꓶ ꓠꓯꓸ ꓪ ꓙꓳ꓿ ꓠꓲꓹ ꓐꓯ ꓡꓰ ꓡꓯꓼ ꓒꓯꓹ ꓝꓸ ꓙ ꓢꓴ ꓖꓶ ꓙꓽ ꓖꓶ ꓠ ꓔ ꓠꓲꓹ ꓐꓯ ꓡꓰ ꓦꓲ ꓡꓰ ꓙꓽ ꓖꓶ ꓠ ꓔ꓿ ꓬꓲ ꓗꓪ ꓜꓳꓽ ꓫꓵꓽ ꓠꓲꓹ ꓐꓯ ꓢꓴ ꓡꓰ ꓮꓸ ꓫꓵ ꓓꓴꓽ ꓙꓽ ꓛꓵꓽ ꓐꓯ ꓞꓲ ꓮꓸ ꓓꓲꓽ ꓙꓵꓹ ꓫꓵꓽ ꓙꓽ ꓖꓶ ꓠ ꓔ ꓠꓲꓹ ꓐꓯ ꓡꓰ ꓮꓽ ꓟꓬꓹ ꓫꓵꓽ ꓙꓽ ꓖꓶ ꓠ ꓔ ꓥ꓿ ꓕꓱ ꓟ ꓟꓽ ꓬꓰ ꓟꓽ ꓓ ꓕꓱ ꓡꓱ ꓟꓽ ꓙꓽ ꓖꓶ ꓕꓯ ꓠꓬ ꓟꓯꓸ ꓡꓯꓸ ꓟ ꓔꓯ ꓝꓱꓺ ꓠꓹ ꓟ ꓟꓲꓽ ꓑꓶꓸ ꓬꓰ ꓟꓽ ꓙꓵ꓾ ꓟꓲꓽ ꓑꓶꓸ ꓒꓴ ꓟꓽ ꓙꓵ ꓥ꓿ ꓖꓳ ꓟ ꓡꓰ ꓐꓰ ꓠꓬꓲꓸ ꓟꓲ ꓣꓳ ꓪꓴ-ꓢ ꓤ ꓠꓱ ꓐꓴ ꓥ ꓟꓲ ꓟꓲ ꓠꓯ ꓗꓪ ꓢꓯꓸ ꓔꓬ ꓟ ꓦꓲ ꓠꓯ ꓗꓪ ꓣꓳ ꓙꓽ ꓖꓶ ꓠ ꓔ ꓪꓳ ꓫꓵꓽ ꓙꓳˍ ꓐꓷˍ꓿ ꓠꓬꓲꓸ ꓟꓲ ꓕꓱ ꓕꓲ ꓙꓵꓹ ꓗꓪ ꓣꓳ ꓙꓻ ꓡꓯꓽ ꓘꓳ ꓠꓲꓹ ꓫꓵˍ ꓟ ꓠꓬ ꓢꓲ ꓒꓽ ꓬꓰ-ꓢꓴ ꓝꓮꓲ ꓕꓲ ꓧꓪꓹ ꓡ ꓕꓯ ꓬꓲ ꓔꓯ ꓙꓰ ꓢꓴ ꓐꓴ ꓮ ꓡꓲ ꓙꓽ ꓖꓶ ꓓꓴ ꓥ ꓐꓯˍ ꓟ ꓖꓳ ꓕꓲ ꓘꓶꓽ ꓗꓪ ꓐꓰ ꓬꓰ-ꓢꓴ ꓙꓻ ꓡꓯꓽ ꓘꓳ ꓠꓲꓹ ꓫꓵˍ꓿ ꓖꓳ ꓡꓱ ꓠꓬꓲ ꓢꓲ ꓒꓽ ꓬꓰ-ꓢꓴ ꓠꓬ ꓣꓳ ꓐꓱ ꓶ ꓢꓯꓼ ꓟꓬ ꓢꓲ ꓒꓽ ꓥꓳ꓿ ꓖꓳ ꓡꓱ ꓠꓬꓲ ꓬꓲ ꓔꓯ ꓙꓵꓻ ꓢꓴ ꓐꓴ ꓔꓯ ꓕꓲ ꓞꓲꓼ ꓕꓲ ꓑ ꓢꓯꓼ ꓟꓬ ꓝꓸ ꓖꓶ ꓠꓹ ꓟ ꓢꓲ ꓒꓽ ꓬꓰ-ꓢꓴ ꓠꓬ ꓟꓲꓽ ꓬꓰ ꓓꓳ ꓡꓰꓳ ꓫꓵꓽ ꓥꓳ꓿ ꓖꓳ ꓡꓱ ꓕꓲ ꓗꓪ ꓢꓲ ꓒꓽ ꓬꓰ-ꓢꓴ ꓝꓮꓲ ꓕꓲ ꓧꓪꓹ ꓬꓲꓼ ꓡ ꓟ ꓔꓯ ꓟꓳꓸ ꓠꓬ ꓕꓲ ꓠꓬ ꓢꓲꓽ ꓫꓬ ꓕꓳ ꓶ ꓗꓪ ꓙ ꓟꓳ ꓘꓶꓽ ꓣꓳ ꓔꓯ ꓖꓶ ꓔ ꓐꓷˍ ꓥ꓿ ꓢꓲꓽ ꓫꓬ ꓕꓳ ꓶ ꓗꓪ ꓬꓳ-ꓦ ꓕꓳ ꓶ 14 ꓕꓱ 1 ꓝꓲꓸ ꓐꓰ 3 ꓝꓲꓸ ꓠꓯꓸꓼ ꓗꓪ ꓡꓳꓸ ꓠꓬꓲ ꓕꓯ ꓠꓬ ꓢꓲ ꓒꓽ ꓬꓰ-ꓢꓴ ꓡꓰ ꓚꓴ ꓒꓯꓹ ꓐꓴ ꓔꓯ ꓮ ꓡꓲ ꓐꓯˍ꓾ ꓠꓴ ꓪꓽ ꓠꓲꓹ ꓟ ꓕꓽ ꓫꓸ꓾ ꓥꓪ ꓔꓯ ꓖꓶ ꓙꓲ꓾ ꓐꓹ ꓐ ꓔꓯ ꓖꓶ ꓙꓲ꓾ ꓐꓹ ꓐ ꓔꓬ ꓖꓴ ꓠꓬ ꓔꓬ ꓖꓴ ꓮꓽ ꓟꓬꓹ ꓙꓳˍ ꓥ꓿ ꓟꓽ ꓙꓳˍ ꓕꓯ ꓠꓬ ꓠꓴ ꓪꓽ ꓔꓯ ꓧꓶꓸ ꓕꓯ ꓡꓰ ꓐꓯ ꓡꓳ ꓫꓵꓽ ꓥꓳ꓿ ꓥꓪ ꓠꓬ ꓠꓴ ꓪꓽ ꓐꓱ ꓶ ꓔꓬ ꓖꓴ ꓫꓬꓹ ꓖꓶˍ ꓐꓰ ꓙꓰˍ ꓥ꓿ ꓔꓬ ꓖꓴ ꓖꓳ ꓟ ꓫꓬꓹ ꓓꓴ ꓡꓰ ꓠꓬ ꓥꓪ ꓝꓮꓲ ꓕꓲ ꓧꓪꓹ ꓡ ꓢꓲ ꓠꓴ ꓪꓽ ꓔꓯ ꓧꓳꓽ ꓡ ꓥꓳ꓿ ꓖꓳ ꓢꓲ ꓠꓲ ꓮ ꓡꓲ ꓐꓯ ꓥꓪ ꓡꓰ ꓗꓪ ꓔꓬ ꓠꓬ ꓠꓴ ꓪꓽ ꓔꓯ ꓟꓲ ꓖꓳ ꓗꓪ ꓔꓬ ꓢ ꓥꓳ꓿ ꓖꓳ ꓡꓱ ꓕꓲ ꓗꓪ ꓢꓲ ꓒꓽ ꓬꓰ-ꓢꓴ ꓐꓯ ꓘꓶꓽ ꓙꓳˍ ꓐꓷ꓿ ꓖꓳ ꓗꓪ ꓠꓲꓹ ꓡ ꓓꓴ ꓬꓰˍ ꓥ ꓐꓯ ꓓꓴ ꓟ ꓣꓳ ꓕꓱ ꓡꓱ ꓢꓷꓸ ꓪ ꓓꓻˍ ꓥ꓿ ꓠꓬꓲ ꓘꓶꓻ ꓕꓲ ꓘꓶꓻ ꓠꓬ ꓟꓴꓽ ꓗꓪ ꓝꓲ ꓓꓴ ꓠꓲ ꓐꓯ ꓓꓳ ꓫꓵꓽ ꓐꓯ ꓘꓶꓽ ꓖꓶ ꓙꓳˍ ꓐꓷˍ꓿ ꓝꓲ ꓓꓴ ꓕꓳ ꓶ 1 ꓕꓱ 11 ꓝꓲ ꓗꓪ ꓐꓯ ꓠꓬ ꓖ-ꓡꓲ-ꓡꓲ ꓢꓴ ꓠꓴ ꓪꓽ ꓙꓳ ꓟꓴꓽ ꓗꓪ ꓮꓸ ꓫꓵ ꓕꓴꓽ ꓠꓬꓹ ꓮꓸ ꓫꓵ ꓔꓱꓹ ꓠꓬꓲ ꓔꓬ꓿ ꓠꓴ ꓪꓽ ꓔꓯ ꓐꓰ ꓙꓰ ꓗꓷ ꓟ ꓬꓰ-ꓢꓴ ꓠꓬ ꓡꓰ ꓐꓯ ꓬꓲ ꓕꓱ ꓡꓱ ꓙꓰ ꓗꓷ ꓟ ꓡꓰ ꓐꓰ ꓠꓬ ꓝꓮꓲ ꓕꓲ ꓧꓪ ꓡ ꓢꓲ ꓥꓳ ꓐꓯˍ ꓟ ꓟꓴꓽ ꓗꓪ ꓝꓲ ꓓꓴ ꓐꓯ ꓘꓶꓽ ꓖꓶ ꓙꓳˍ ꓐꓷˍ꓿ ꓖꓳ ꓡꓱ ꓠꓬꓲ ꓬꓲ ꓗꓸ ꓚꓵ ꓠꓬꓲꓽ ꓟ ꓢꓷꓸ ꓡꓰ ꓪ ꓬꓰ-ꓢꓴ ꓡ ꓟ ꓔꓯ ꓟꓳ꓿ ꓢ ꓘꓶꓽ ꓕꓲ ꓘꓶꓽ ꓗꓪ ꓠꓬ ꓝꓲ ꓓꓴ ꓒꓳ-ꓡꓳ ꓠꓲ 1 ꓕꓲ-ꓢ-ꓡꓳ-ꓠꓲ-ꓬ ꓕꓳ 4 ꓕꓱ 16 ꓝꓲ ꓗꓪ ꓐꓰ ꓖꓳ ꓪꓴꓸ ꓡꓳꓸ ꓠꓬꓲ ꓕꓯ ꓠꓬ ꓢꓲ ꓒꓽ ꓬꓰ-ꓢꓴ ꓝꓮꓲ ꓕꓲ ꓧꓪꓹ ꓬꓲꓼ ꓡ ꓕꓯ ꓠꓬ ꓬꓲ ꓚꓲ ꓛꓬ ꓘꓴꓻ ꓠꓬꓲ ꓟꓴꓽ ꓗꓪ ꓝꓲ ꓓꓴ ꓓꓽ ꓟ ꓘꓴꓻ ꓠꓬꓲ ꓪꓴ-ꓢ ꓬꓲ ꓐꓽ ꓡ ꓟꓶ ꓠꓬꓲ ꓝꓮꓲ ꓕꓲ ꓧꓪꓹ ꓡ ꓥꓳ꓿ ꓫꓵꓻ ꓢꓴ ꓧꓶꓸ ꓕꓯ ꓢꓯꓸ ꓬꓲꓼ ꓡ ꓥꓳ꓿ ꓢꓯꓸ ꓔꓬ ꓢꓴ ꓠꓬꓲ ꓑꓶꓸ ꓡꓰ ꓢꓲ ꓠꓬꓲ ꓟꓵꓽ ꓪꓴꓽ ꓗꓪ ꓢꓲ ꓒꓽ ꓐꓲ ꓙꓵ ꓡꓯꓽ ꓘꓳˍ ꓥꓳ ꓐꓯˍ ꓟ ꓖꓶ ꓕꓲ ꓘꓶꓽ ꓙꓳ ꓪ꓿ ꓝꓮꓲ ꓠꓬ ꓝꓲ ꓓꓴ ꓬꓳ-ꓦ ꓠꓲ ꓥ ꓟꓲ ꓟꓳꓸ ꓖꓶ ꓓꓴ ꓕꓳ ꓶ 22 ꓕꓱ ꓬꓲ ꓟꓶꓽ ꓗꓪ 20 ꓝꓲ ꓗꓪ ꓠꓬ ꓥꓪ ꓮꓸ ꓟꓲꓸ ꓟꓲꓸ ꓡ ꓥꓳ ꓐꓯˍ ꓟ ꓕꓲ ꓘꓶꓽ ꓘꓶꓽ ꓕꓱ ꓡꓱ ꓙꓳˍ ꓐꓷ꓿ ꓖꓳ ꓟ ꓑꓶꓸ ꓓꓴ ꓢꓲꓽ ꓫꓬ ꓕꓳ ꓶ ꓗꓪ ꓙ ꓟꓳ ꓘꓶꓽ ꓙꓳˍ ꓟ ꓑꓶꓸ ꓓꓴ ꓢꓲ ꓒꓽ ꓬꓰ-ꓢꓴ ꓠꓬ ꓚꓵ ꓚꓵ ꓡ ꓓꓴ ꓬꓰˍ ꓪ꓾ ꓡ ꓓꓴ ꓥꓳ ꓐꓯˍ ꓟ ꓙ ꓟꓳ ꓘꓶꓽ ꓬꓲ ꓪꓴꓸ ꓕꓲ ꓟ ꓔꓯ ꓣꓳ ꓢꓷꓸ ꓡꓰ ꓪ꓿ ꓖꓳ ꓡꓱ ꓡ ꓓꓴ ꓬꓰˍ ꓕꓯ ꓠꓬ ꓠꓬꓲꓽ ꓘꓶꓽ ꓕꓲ ꓘꓶꓽ ꓗꓪ ꓠꓬ ꓖꓳ ꓐꓯ ꓣꓳ ꓮ ꓡꓲ ꓙꓽ ꓖꓶ ꓓꓴ ꓥ꓿ ꓕꓱ ꓗꓪ ꓟ-ꓘꓳ ꓕꓳ ꓗꓪ ꓡꓳꓸ ꓠꓬꓲ ꓡꓯ꓿ ꓟ-ꓘꓳ ꓕꓳ 13 ꓕꓱ 35 ꓐꓰ 37 ꓝꓲꓸ ꓗꓪ ꓖꓳ ꓡꓱ ꓠꓬꓲ ꓧꓪꓸ ꓛꓲꓽ ꓐꓰ ꓔꓬ꓿ ཨ ꓡꓲꓳ ꓐꓯ ꓠꓬ ꓦꓲ ꓢꓲ ꓒꓽ ꓮ ꓕꓯꓽ ꓕꓲ ꓝꓲꓸ ꓗꓪ ꓡꓻˍ ꓟ ꓠꓴ ꓪꓽ ꓟꓽ ꓢꓷ꓿ ꓟꓶꓼ ꓘꓶꓼ ꓦꓬꓼ ꓔꓱꓹ ꓫꓵ ꓥ ꓠꓬ ꓮꓸ ꓬꓹ ꓒ ꓐꓵ ꓝꓲ ꓥ ꓠꓬ ꓠꓯꓼ ꓝꓲꓸ ꓗꓪ ꓥ ꓟ ꓠꓴ ꓪꓽ ꓟꓽ ꓢꓷ꓿ ꓟꓽ ꓥ ꓠꓬ ꓬꓲ ꓞꓼ ꓐꓰ ꓛꓲ ꓡ ꓢꓲ ꓠꓴ ꓪꓽ ꓬꓲꓼ ꓟꓶ ꓔꓬ ꓟ ꓔꓯ ꓬꓲ ꓟꓳꓻˍ ꓥꓳ꓿ ꓠꓴ ꓪꓽ ꓔꓯ ꓥꓪ ꓐꓯ ꓖꓶˍ ꓠꓬꓲ ꓠꓱꓸ ꓐꓯꓼ ꓮꓽ ꓙꓵ ꓢꓴ ꓔꓯˍ ꓟꓲ ꓐꓯˍ ꓟ ꓥꓳ꓿ ꓧꓪꓸ ꓛꓲꓽ ꓐꓰ ꓔꓬ ꓐꓯˍ ꓡꓳ꓿ ꓔꓱ ꓗꓪ ꓠꓬ ꓧꓪꓸ ꓛꓲꓽ ꓐꓰ ꓔꓬ ꓠ ꓗꓹ ꓡꓳ ꓐꓯˍ ꓟ ꓕꓱ ꓕꓲ ꓘꓶꓽ ꓣꓳ ꓐꓯ ꓛꓲ ꓡ ꓪ꓿ ꓮꓸ ꓫꓵ ꓐꓴ ꓓꓴ ꓢꓲꓽ ꓫꓬ ꓕꓳ ꓗꓪ ꓣꓳ ꓵ ꓕꓯ ꓠꓬ ꓢꓲ ꓒꓽ ꓠꓬ ꓮ ꓕꓯꓽ ꓡ ꓟ ꓮ ꓕꓯꓽ ꓡ ꓟ ꓣꓳ ꓟꓽ ꓢꓷ ꓕꓱ ꓡꓱ ꓐꓯˍ꓿ ꓬꓲꓼ ꓤ ꓠꓬꓲ ꓤ ꓐꓴ ꓢꓲ ꓒꓽ ꓬꓰ-ꓢꓴ ꓡꓳ ꓐꓯˍ ꓟ ꓠꓬ ꓣꓳ ꓠꓬ ꓟꓬ ꓢꓶꓽ ꓣꓳ ꓔꓯ ꓕꓱ ꓡꓱ ꓐꓯ ꓡꓯꓼ ꓒꓯꓹ ꓜꓱꓽ ꓢꓲ ꓟꓽ ꓟꓸ ꓡ ꓓꓰ ꓖꓶˍ꓿ ꓢꓲ ꓒꓽ ꓬꓰ-ꓢꓴ ꓐꓯ ꓘꓶꓽ ꓟ ꓣꓳ ꓑ ꓙꓽꓳ ꓫꓵꓽ ꓥꓳ꓿ ꓝꓮꓲ ꓠꓬ ꓢꓲ ꓒꓽ ꓬꓰ-ꓢꓴ ꓝꓮꓲ ꓕꓲ ꓧꓪꓸ ꓡ ꓥꓳ ꓐꓯˍ ꓟ ꓠꓬ ꓙꓲꓻ ꓙꓲꓻ ꓚꓬꓹ ꓫꓵꓽ ꓥꓳ꓿ ꓮꓽ ꓔꓳ ꓐꓳ ꓞꓳ ꓡꓰ ꓫꓵꓽ ꓟꓽ ꓥ ꓥ꓿ ꓟꓳꓼ ꓡꓳ ꓕꓯ ꓡ ꓡꓰ ꓣꓳ ꓟꓽ ꓢꓷ ꓐꓯ ꓕꓲ ꓗꓪ ꓐꓯ ꓖꓶ ꓡ ꓟ ꓠꓬ ꓮ ꓕꓯ ꓡ ꓟ ꓟꓽ ꓢꓷ ꓥ꓿ ꓲ ꓟꓶ ꓔꓬ ꓕꓯ ꓡ ꓟꓽ ꓢꓷ꓾ ꓙ ꓖꓳ ꓫꓱꓽ ꓔꓬ ꓡ ꓟꓽ ꓢꓷ꓾ ꓟꓳꓻ ꓓꓴ ꓫꓵꓸ ꓔꓬ ꓡ ꓟꓽ ꓢꓷ꓾ ꓟꓳꓻ ꓓꓴ ꓢꓯꓼ ꓗꓷ ꓟ ꓪꓴꓽ ꓙꓽ ꓪꓴꓽ ꓗꓲ ꓬꓰ ꓢꓰꓽ ꓗꓪ ꓜꓶꓽ ꓠꓬꓲ ꓕꓯ ꓡ ꓟꓽ ꓢꓷ꓾ ꓥ ꓠꓬ ꓦꓲ ꓐꓬꓱ ꓜꓶꓽ ꓔꓬ ꓕꓯ ꓡ ꓟꓽ ꓢꓷ꓾ ꓥ ꓠꓬ ꓒꓴ ꓟ ꓪꓵ ꓔꓬ ꓕꓲ ꓑ ꓟ ꓛꓲ ꓡ ꓟꓽ ꓢꓷ꓾ ꓥ ꓠꓬ Happy birthday to you ꓐꓯ ꓟ ꓐꓯ ꓠꓬꓲ ꓕꓲ ꓑ ꓟ ꓡ ꓟꓽ ꓢꓷ꓿ ꓢꓲ ꓒꓽ ꓬꓰ-ꓢꓴ ꓡ ꓟ ꓦꓬꓼ ꓠꓬꓲ ꓚꓵ ꓕꓲ ꓟ ꓔꓯ ꓠꓬ ꓟꓽ ꓢꓷ ꓕꓱ ꓡꓱ ꓐꓯˍ꓿ ꓟꓽ ꓢꓷ ꓐꓯˍ ꓟ ꓠꓬ ꓟꓽ ꓡ ꓐꓯ ꓫꓵꓽ ꓟ ꓥ ꓢꓷˍ ꓥ꓿ ꓢꓲ ꓒꓽ ꓬꓰ-ꓢꓴ ꓬꓲꓼ ꓡ ꓟ ꓦꓬꓼ ꓠꓬꓲ ꓠꓽ ꓡ ꓥꓳ ꓖꓳ ꓡꓱ ꓮꓽ ꓟꓲ ꓬꓲ ꓝꓲꓸ ꓔꓯ ꓟꓽ ꓢꓷ ꓐꓷ ꓥ꓿ ꓖꓳ ꓟ ꓑꓳꓸ ꓓꓴ ꓣꓳ ꓠꓬ ꓧꓪꓸ ꓛꓲꓽ ꓐꓰ ꓙꓽ ꓖꓶ ꓠ ꓔ ꓫꓵꓽ ꓥ ꓐꓷˍ꓿ ꓧꓪꓸ ꓛꓲꓽ ꓐꓯˍ ꓟ ꓠꓽ ꓚꓳ ꓒꓯꓹ ꓐꓴ ꓟꓯꓼ ꓟꓶ ꓟꓶ ꓠꓬꓲꓽ ꓞꓲ ꓡꓰ ꓙꓲ ꓧꓪꓸ ꓛꓲꓽ ꓐꓯˍ ꓟ ꓟꓽ ꓥ꓿ ꓠꓲꓹ ꓟ ꓟ ꓕꓯ ꓖꓶ ꓢꓲ ꓒꓽ ꓔꓯ ꓓꓵꓽ ꓙꓽˍ ꓟ ꓔꓯ ꓐꓱ ꓫꓵꓽ ꓠꓯ ꓠꓲꓹ ꓟ ꓠꓬ ꓢꓲ ꓒꓽ ꓐꓱ ꓧꓪꓸ ꓛꓲꓽ ꓔꓬ ꓟ ꓔꓯ ꓐꓱ ꓫꓵꓽ ꓡ ꓞꓳ ꓕꓯ ꓠꓬ ꓠꓲꓹ ꓟ ꓟꓶˍ ꓕꓲ ꓫꓵꓽ ꓟ ꓠꓽ ꓮꓽ ꓘꓶꓻ ꓬꓲꓼ ꓫꓬ ꓐꓴ ꓠꓬꓲ ꓢꓶꓽ ꓟ ꓒꓴ ꓖꓶ ꓟꓶ ꓚꓬꓹ ꓐꓴ꓿ ꓪꓴꓸ ꓟ ꓑꓳꓸ ꓓꓴ ꓮ ꓡꓲ ꓐꓯˍ ꓐꓯ ꓕꓯ ꓠꓬ ꓟꓳꓻ ꓓꓳ ꓫꓵꓸ ꓕꓯ ꓠꓴ ꓟꓶˍ ꓕꓯ ꓠꓬ ꓟꓳꓻ ꓓꓳ ꓕꓽ ꓫꓵ ꓫꓵꓸ ꓕꓯ ꓕꓯ ꓟꓶ ꓕꓱ ꓡꓱ ꓐꓯˍ ꓟ ꓥ꓿ ꓖꓳ ꓡꓱ ꓠꓬꓲ ꓡ ꓞꓳ ꓕꓱ ꓟ ꓠꓬ ꓕꓱ ꓟ ꓟꓶˍ ꓟ ꓢꓲ ꓠꓲꓹ ꓟ ꓟꓶˍ ꓓꓴ ꓟ ꓠꓽ ꓮꓽ ꓘꓶꓸ ꓙꓲ ꓣꓳ ꓓꓴ ꓕꓲ ꓫꓬꓹ ꓐꓴ꓿ ꓠꓬꓲꓸ ꓟꓲ ꓣꓳ ꓦ ꓕꓲ ꓒꓳꓹ ꓗꓪ ꓪꓴ-ꓢ ꓤ ꓠꓱ ꓐꓴ ꓔꓯˍ ꓟꓲ ꓠꓲꓹ ꓟ ꓕꓱ ꓟ ꓧꓪꓸ ꓛꓲꓽ ꓝꓲˍ꓾ ꓠꓲꓹ ꓟ ꓟ ꓢꓯꓼ ꓙꓳ ꓝꓲˍ꓾ ꓠꓲꓹ ꓟ ꓟ ꓕꓱ ꓡꓱ ꓜꓶꓸ ꓜꓶꓸ ꓐꓰ ꓣꓳ ꓔꓯ ꓢꓯꓸ ꓔꓬ ꓝꓲˍ ꓥ ꓥ꓿ ꓖꓳ ꓟ ꓑꓶꓸ ꓓꓴ ꓠꓴ ꓪꓽ ꓠꓬꓲ ꓮ ꓕꓯꓽ ꓟꓲ ꓧꓪꓸ ꓛꓲꓽ ꓐꓰ ꓔꓬ ꓕꓱ ꓡꓱ ꓐꓯˍ ꓟ ꓠꓬ ꓚꓵ ꓚꓵ ꓐꓯ ꓬꓯꓼ ꓡꓰ ꓪ꓿ ꓖꓳ ꓡꓱ ꓕꓲ ꓗꓪ ꓟ-ꓕꓲ-ꓕꓳ ꓶ 25 ꓕꓱ 1 ꓝꓲꓸ ꓐꓰ 13 ꓝꓲꓸ ꓠꓯꓸꓼ ꓗꓪ ꓤ ꓟꓶ ꓡꓯꓸ 10 ꓣꓳ ꓟꓸ ꓟꓲꓽ ꓗꓪ ꓖꓶ ꓣꓳ ꓢꓷꓸ ꓥ ꓟꓽ ꓥ꓿ ꓤ ꓟꓶ ꓡꓯꓸ 10 ꓣꓳ ꓕꓱ ꓟ ꓬꓲ ꓪꓽ ꓬꓲ ꓔꓶ ꓙꓱꓼ ꓠꓬꓹ ꓫꓵꓽ ꓥ꓿ ꓟꓯꓸ ꓡꓯꓸ ꓒ ꓬꓲ ꓓꓳꓽ ꓑ ꓙꓽ ꓓꓴ ꓥ꓿ ꓟꓯꓸ ꓡꓯꓸ ꓒ ꓕꓳ ꓶ ꓕꓲ ꓚꓳꓸ ꓟ ꓵ ꓗꓹ ꓓꓴ ꓥ꓿ ꓟꓽ ꓥ ꓐꓷˍ꓿ ꓟꓯꓸ ꓡꓯꓸ ꓒ ꓔꓯ ꓪꓽ ꓬꓲ ꓪꓽ ꓡꓯꓼ ꓒꓯꓹ ꓠꓲꓹ ꓫꓵ ꓮꓽ ꓠꓯꓹ ꓥ ꓠꓹ ꓬꓲꓼ ꓤ ꓡꓰ ꓐꓯ ꓟꓽ ꓥ꓿ ꓟꓯꓸ ꓡꓯꓸ ꓒ ꓔꓯ ꓡꓯꓼ ꓒꓯꓹ ꓫꓱꓽ ꓪ ꓠꓹ ꓜꓱꓽ ꓪ ꓠꓹ ꓟ ꓬꓲ ꓐꓰ ꓔꓬ ꓪ ꓠꓹ ꓟ ꓔꓶ ꓙꓱꓼ ꓕꓱ ꓡꓱ ꓬꓲ ꓪꓽ ꓙꓽ ꓖꓶ ꓔꓬ ꓐꓯˍ ꓥ꓿ ꓕꓱ ꓗꓪ ꓟ-ꓕꓲ-ꓕꓳ 25 ꓕꓱ 1 ꓝꓲꓸ ꓐꓰ 12 ꓝꓲꓸ ꓗꓪ ꓖꓳ ꓡꓱˍ ꓟꓲ ꓬꓲ ꓪꓽ ꓔꓯ ꓙ ꓟꓳ ꓘꓶꓽ ꓬꓲ ꓪꓽ ꓔꓯ ꓐꓯ ꓔ ꓟ ꓙꓵꓽ ꓗ ꓖꓶ ꓙꓳˍ꓿ ꓮ ꓡꓲ ꓐꓯˍ ꓙꓽ ꓖꓶ ꓠ ꓔ ꓐꓯˍ ꓟ ꓥ꓿ ꓙꓽ ꓖꓶ ꓠ ꓔ꓿ ꓮꓸ ꓫꓵ ꓮꓸ ꓫꓵ ꓙꓽ ꓖꓶ ꓠ ꓔ ꓟ ꓠꓬ ꓧꓪꓽ ꓞꓲ ꓖꓶ ꓙꓽ ꓖꓶ ꓠ ꓔ ꓐꓷ꓾ ꓮꓸ ꓔꓳ ꓖꓶ ꓙꓽ ꓖꓶ ꓠ ꓔ ꓐꓷ ꓥ ꓠꓬ ꓮ ꓡꓲ ꓐꓯ ꓮꓸ ꓔꓳ ꓡꓯꓸ ꓓꓴ ꓡꓯꓸ ꓪꓽ ꓖꓶ ꓙꓽ ꓖꓶ ꓠ ꓔ ꓐꓷ꓾ ꓮ ꓟꓬꓹ ꓫꓵꓽ ꓙꓽ ꓖꓶ ꓠ ꓔ ꓐꓷ꓿ ꓖꓳ ꓡꓱ ꓥ ꓟꓲ ꓕꓱ ꓗꓪ ꓡꓳꓸ ꓠꓬꓲ ꓕꓯ ꓠꓬ ꓙꓽ ꓖꓶ ꓢꓴ ꓖꓶ ꓙꓳ꓾ ꓟꓽ ꓙꓽ ꓖꓶ ꓔ ꓢꓴ ꓖꓳ ꓙꓳˍ ꓐꓷ꓿ ꓐꓯ ꓔ ꓢꓲ ꓟꓽ ꓙꓽ ꓖꓶ ꓔ ꓠꓬ ꓡꓰ ꓬꓰˍ ꓖꓶˍ ꓟ ꓥ꓿ ꓕꓲ ꓗꓪ ꓗꓪ ꓕꓲ ꓖ ꓖ ꓐꓯ ꓔ ꓠꓯꓸ ꓟꓽ ꓐꓯ ꓔ ꓐꓯ ꓔꓳ꓿ ꓪꓴꓸ ꓐꓯ ꓠꓴ ꓠꓬꓲ ꓐꓯ ꓔ ꓟ ꓡꓳ ꓚ ꓠꓴ ꓔꓯ ꓢꓲ ꓓꓶ ꓠ ꓥꓳ ꓐꓯ ꓡ ꓥꓳ꓿ ꓖꓳ ꓡꓱ ꓠꓬꓲ ꓐꓯ ꓔ ꓠꓯꓸ ꓠꓬ ꓣꓳ ꓠ ꓠꓹ ꓟꓽ ꓠ ꓠꓹ ꓟ ꓠꓯ ꓣꓳ ꓔꓯ ꓓꓻ ꓫꓵꓽ ꓥ ꓐꓷˍ꓿ ꓖꓳ ꓡꓱ ꓕꓲ ꓗꓪ ꓟꓯꓸ ꓡꓯꓸ ꓟ 10 ꓣꓳ ꓕꓱ ꓟ ꓠꓬ ꓕꓱ ꓡꓱ ꓕꓲ ꓐꓱ ꓠꓬ ꓙꓽ ꓖꓶ ꓔꓬ꓾ ꓕꓲ ꓐꓱ ꓠꓬ ꓟꓽ ꓙꓽ ꓖꓶ ꓔꓬ꓿ ꓕꓲ ꓕꓶꓹ ꓕꓲ ꓞꓲꓼ ꓤ ꓗꓪ ꓟꓯꓸ ꓡꓯꓸ ꓒ ꓟ ꓡ ꓢꓲ ꓠꓲ ꓮ ꓟꓶ ꓡꓯꓼ ꓟ ꓞꓳ ꓡꓯꓼ ꓟ ꓐꓯ ꓡꓰ ꓘꓴ ꓡ ꓕꓽ ꓠ ꓛꓲ ꓮ ꓡꓲ ꓐꓯ ꓛꓲ ꓑꓰꓹ ꓡꓯꓽ ꓘꓳ ꓙꓽ ꓖꓶ ꓔꓯ ꓟ ꓠꓽ ꓬꓲ ꓧꓶꓽ ꓕꓲ ꓞꓲ ꓪꓽ꓿ ꓖꓳ ꓡꓱ ꓟꓲ ꓥꓪꓽ ꓣꓳ ꓟ ꓠꓬ ꓬꓲꓼ ꓟꓶ ꓔꓬ ꓖꓶ ꓙꓽ ꓖꓶ ꓠꓬꓹ ꓐꓷ ꓟꓶ ꓥ꓿ ꓖꓳ ꓡꓱ ꓟꓲ ꓥꓪꓽ ꓣꓳ ꓟ ꓠꓬ ꓡꓰ ꓗꓹ ꓬꓲꓼ ꓟꓶ ꓖꓶ ꓬꓲꓼ ꓟꓶ ꓞꓲ ꓐꓴ ꓙꓽ ꓖꓶ ꓟꓽ ꓙꓽ ꓖꓶ ꓢꓲ ꓑ ꓢꓲ ꓧꓪꓽ ꓞꓶ ꓕꓽ ꓟꓽ ꓧꓪ ꓮꓸ ꓔꓳꓸ ꓕꓽ ꓟꓽ ꓧꓪ ꓬꓲ ꓧꓶꓽ ꓕꓲ ꓞꓲꓼ ꓬꓰ ꓔꓬ ꓙꓽ ꓖꓶ ꓔ ꓢꓴ ꓥꓪꓽ ꓣꓳ ꓟ ꓠꓬ ꓕꓲ ꓕꓶꓹ ꓕꓲ ꓞꓲꓼ ꓟꓯꓸ ꓡꓯꓸ ꓒ ꓔꓯ ꓜꓲꓽ ꓪ ꓡꓰ ꓢꓲ ꓠꓲ ꓬꓲ ꓗꓪꓹ ꓘꓴꓽ ꓗꓪ ꓦꓲ ꓗꓪ ꓙꓰꓳ ꓐꓯ ꓓꓴ ꓟ ꓥꓳ꓿ ꓖꓳ ꓕꓯ ꓠꓬ ꓥꓪꓽ ꓣꓳ ꓟ ꓠꓬ ꓖꓪ ꓡꓳ ꓒꓱ ꓙꓰ ꓪꓴ ꓢꓲ ꓠꓲ ꓧꓪꓽ ꓞꓶ ꓔꓶꓸ ꓖꓪ ꓪꓴ ꓔꓯꓹ ꓡ ꓕꓽ ꓠꓽ ꓠꓲ ꓞꓹ ꓠꓲꓹ ꓧꓳꓽ ꓔꓶ ꓠꓲ ꓗꓹ ꓘꓶꓽ ꓟ ꓝꓲꓸ ꓔ ꓠꓲ ꓠꓲ ꓞꓹ ꓟꓳ ꓥꓪ ꓠꓴꓽ ꓖꓶ ꓛꓲ ꓡꓳ ꓟ ꓙꓽ ꓖꓶ ꓥꓪ ꓠꓴꓽ ꓖꓶ ꓕꓲ ꓙꓽ ꓖꓶ ꓕꓲ ꓛꓲ ꓡꓳ ꓫꓵꓽ ꓥꓳ ꓟ ꓥꓪ ꓠꓴꓽ ꓖꓶ ꓛꓲ ꓡ ꓥꓳ ꓓꓯ ꓖꓶ ꓐꓯ ꓕꓽ ꓡꓰ ꓐꓯ ꓕꓲ ꓘꓶꓽ ꓐꓯ ꓡ ꓠꓴ ꓟ ꓠꓬ ꓠꓴ ꓪꓽ ꓔꓯ ꓥ ꓟꓽ ꓢꓷ ꓐꓯ ꓡ꓿ ꓚꓳ ꓒꓯꓹ ꓐꓴ ꓕꓲ ꓜꓲ ꓡꓱꓸꓼ ꓥ ꓠꓬ ꓕꓲ ꓦꓬꓼ ꓡꓱꓸꓼ ꓥ ꓠꓬ ꓮ ꓠꓬꓲ ꓟꓶ ꓙꓽ ꓖꓶ ꓟꓽ ꓢꓷ ꓡꓯ꓿ ꓪꓴꓸ ꓡꓰ ꓙꓽ ꓖꓶ ꓓꓴ ꓠꓲꓹ ꓟ ꓟ ꓙꓽ ꓖꓶ ꓔꓬ ꓟ ꓟꓯꓸ ꓡꓯꓸ ꓒ ꓔꓯ ꓟꓽ ꓟꓳꓻ ꓪ ꓔꓯ ꓟꓯꓸ ꓡꓯꓸ ꓟ ꓪ ꓡꓰ ꓗꓷ ꓡꓰ ꓓꓴ ꓥ꓿ ꓥꓪ ꓐꓯ ꓠꓬ ꓢꓲꓽ ꓟꓳ ꓢꓴ ꓠꓬ ꓠꓻ ꓠꓻ ꓫꓵꓽ ꓗꓴ ꓪ ꓪꓴꓸ ꓠꓬꓲ ꓟ ꓖꓯ ꓕꓲ ꓠꓬ ꓙꓽ ꓖꓶ ꓢꓲ ꓠꓲ ꓟꓽ ꓢꓷ ꓐꓯ ꓡ ꓕꓲ ꓘꓶꓽ ꓟ ꓗꓪ ꓑꓰꓺ ꓕꓯ ꓠꓽ ꓮ ꓡꓲ ꓖꓶ ꓬꓰ ꓟꓽ ꓠꓺ ꓫꓵꓽ ꓥ ꓪ꓿ ꓖꓳ ꓡꓱ ꓠꓬꓲ ꓟꓯꓸ ꓡꓯꓸ ꓒ ꓔꓯ ꓟꓳꓻ ꓪ ꓠꓹ ꓟ ꓠꓬ ꓬꓲ ꓪꓽ ꓬꓲ ꓔꓶ ꓙꓱꓽ ꓥꓳ꓿ ꓖꓳ ꓡꓱ ꓟꓲ ꓬꓲ ꓪꓽ ꓟꓽ ꓙꓽ ꓖꓶ꓾ ꓬꓲ ꓪꓽ ꓐꓯ ꓔ ꓟ ꓡꓰ ꓐꓰ ꓬꓲ ꓪꓽ ꓟꓽ ꓛꓳ ꓖꓳ ꓡꓱ ꓗꓷ ꓡꓰ ꓟ ꓑꓶꓸ ꓓꓴ ꓥꓪꓽ ꓣꓳ ꓠꓬ ꓟꓯꓸ ꓡꓯꓸ ꓒ ꓔꓯ ꓟꓳꓻ ꓟꓽ ꓪ꓿ ꓖꓳ ꓟ ꓠꓬ ꓞꓳ ꓙꓲꓽ ꓥꓪꓽ ꓣꓳ ꓥꓳ꓿ ꓙꓽ ꓖꓪ ꓟꓲ ꓖꓽ ꓟꓽ ꓟꓶ ꓚꓴ ꓒꓯꓹ ꓐꓴ ꓖꓳ ꓡꓱ ꓠꓬꓲꓸ ꓟꓲ ꓣꓳ ꓥ ꓟꓲ ꓢꓲ ꓒꓽ ꓬꓰ-ꓢꓴ ꓔꓯ ꓣꓳ ꓠꓽ ꓕꓲ ꓜꓶꓻ ꓡꓱꓸꓼ ꓦ ꓠꓽ ꓦ ꓡꓱ ꓔꓬ ꓥꓳ꓿ ꓣꓳ ꓖꓶ ꓪꓽ ꓖꓶ ꓘꓴꓻ ꓔꓬ ꓥꓳ꓿ ꓮꓸ ꓫꓵ ꓮꓸ ꓫꓵ ꓖꓶ ꓣꓳ ꓖꓶ ꓙꓲˍ ꓟ ꓟꓲ ꓢꓯꓼ ꓕꓵꓼ ꓔꓬ ꓥꓳ꓿ ꓖꓳ ꓡꓱ ꓟꓲ ꓕꓲ ꓕꓶꓻ ꓕꓲ ꓞꓲꓼ ꓗꓪ ꓡꓻ ꓟ ꓝꓲꓸ ꓗꓪ ꓢꓲ ꓣꓳ ꓠꓲꓹ ꓟ ꓟ ꓙꓬ ꓡꓰ ꓥꓳ ꓐꓯ ꓠꓯꓼ ꓠꓯ ꓟꓯꓸ ꓡꓯꓸ ꓒ ꓬꓰ-ꓢꓴ ꓔꓯ ꓟꓳꓻ ꓟꓽ ꓓ ꓕꓱ ꓡꓱ ꓗꓹ ꓐꓷˍ꓿ ꓖꓳ ꓟ ꓐꓴ ꓓꓴ ꓣꓳ ꓕꓲ ꓜꓶꓻ ꓡꓱꓸꓼ ꓦ ꓡꓱˍ ꓟ ꓠꓽ ꓠꓬ ꓟꓯꓸ ꓡꓯꓸ ꓒ ꓬꓰ-ꓢꓴ ꓔꓯ ꓟꓳꓻ ꓪ ꓠꓹ ꓟ ꓐꓱ ꓣꓳ ꓥꓳ꓿ ꓖꓳ ꓟ ꓐꓴ ꓓꓴ ꓚꓴ ꓒꓯꓹ ꓐꓴ ꓣꓳ ꓟꓽ ꓞꓳ ꓡꓰ ꓠꓹ ꓟ ꓐꓱ ꓣꓳ ꓥ ꓟꓲ ꓧꓪꓸ ꓛꓲꓽ ꓐꓰ ꓙꓽ ꓖꓶ ꓢꓲ ꓠꓲ ꓞꓳ ꓕꓲ ꓬꓰˍ ꓟ ꓟꓯꓸ ꓡꓯꓸ ꓟ ꓥꓪꓽ ꓣꓳˍ ꓡꓰ ꓐꓰ ꓣꓳ ꓥ ꓟꓲ ꓙꓽ ꓖꓶ ꓔ ꓓꓴ ꓬꓲ ꓡꓯ꓿ ꓒꓲ-ꓡꓲ-ꓒꓲ ꓕꓳ ꓶ ꓗꓪ ꓕꓲ ꓝꓲꓸ ꓵ ꓠꓲꓹ ꓫꓵˍ ꓡꓳ꓿ ꓒꓲ-ꓡꓲ-ꓒꓲ ꓕꓳ ꓶ 3 ꓕꓱ 20 ꓝꓲꓸ ꓗꓪ ꓮꓽ ꓙꓵ ꓢꓴ ꓗꓸ ꓠꓯꓸ ꓢꓲ ꓗꓪ ꓣꓳ ꓠꓽ ꓟꓴꓽ ꓗꓪ ꓗꓳ ꓟ ꓑ ꓫꓬꓼ ꓥ ꓢꓲ ꓠꓬꓲ ꓗꓪ ꓐꓰ ꓡ ꓠꓹ ꓟ ꓚꓲꓸ ꓢꓲ ꓒꓽ ꓬꓰ-ꓢꓴ ꓙꓲ-ꓢꓴ ꓔꓯ ꓡꓳꓸ ꓠꓬꓹ ꓔꓬ ꓟ ꓥ ꓡꓳ꓿ ꓮ ꓡꓲ ꓐꓯˍ ꓕꓲ ꓗꓪ ꓔꓲ ꓗꓪ ꓠꓬ ꓐꓯ ꓠꓬ ꓣꓳ ꓕꓲ ꓪꓴꓸ ꓕꓲ ꓘꓶꓽ ꓠꓬ ꓣꓳ ꓠꓬ ꓟꓴꓽ ꓗꓪ ꓗꓳ ꓟ ꓑ ꓫꓬꓼ ꓥ ꓐꓯˍ꓿ ꓚꓲ ꓒꓯꓹ ꓐꓴ ꓬꓲ ꓟꓲ ꓣꓳ ꓕꓲ ꓟ ꓟꓲ ꓠꓯ ꓕꓲ ꓟ ꓗꓪ ꓢꓯꓸ ꓔꓬ ꓕꓯ ꓣꓳ ꓠꓬ ꓧꓪꓽ ꓒꓴ ꓥꓳꓽ ꓐꓯ ꓠꓬ two citizens ꓐꓯˍ꓿ ꓦꓲ ꓕꓳ ꓶ ꓠꓬꓲꓽ ꓟ ꓙꓳ ꓢꓴ ꓟꓲ ꓠꓯ ꓕꓲ ꓗꓪ ꓔꓬ ꓕꓯ ꓕꓲ ꓟ ꓙꓳˍ꓿ ꓖꓳ ꓡꓱ ꓟꓲ ꓝꓮꓲ ꓕꓲ ꓟ ꓠꓬ ꓟꓴꓽ ꓗꓪ ꓗꓪ ꓟ ꓬꓲ ꓕꓳ ꓶ ꓕꓲ ꓟ ꓙꓳˍ ꓢꓲ ꓐꓷ꓿ ꓮꓽ ꓟꓬꓹ ꓠꓬ ꓟꓲ ꓠꓯ ꓗꓪ ꓟ ꓬꓲ ꓕꓳ ꓶ ꓙꓳˍ꓿ ꓖꓳ ꓡꓱ ꓟꓲ ꓮꓽ ꓟꓬꓹ ꓠꓬ ꓟꓴꓽ ꓗꓪ ꓗꓪ ꓟ ꓬꓲ ꓕꓳ ꓶ ꓙꓳ ꓟꓽ ꓪ ꓡꓰ ꓟꓽ ꓢꓷ꓿ ꓔꓲ ꓗꓪ ꓕꓳ ꓶ ꓗꓪ ꓒꓳ-ꓡꓳ ꓡꓰ ꓐꓯ ꓖꓶ ꓡ ꓟ ꓒꓲ-ꓡꓲ-ꓒꓲ ꓢꓴ ꓔꓯ ꓠꓬ ꓡꓰ ꓐꓯˍ꓾ ꓣꓳ ꓠꓬ ꓟꓴꓽ ꓗꓪ ꓗꓪ ꓟ ꓑ ꓫꓬꓼ ꓥ ꓢꓲ ꓠꓬꓲ ꓗꓪ ꓐꓰ ꓡ ꓟ ꓚꓱꓹ ꓢꓲ ꓒꓽ ꓕꓲ ꓣꓳ ꓔꓯ ꓡꓳꓸ ꓠꓬꓹ ꓔꓬ ꓡꓳ꓿ ꓮ ꓠꓱ ꓦꓬꓼ ꓠꓬꓲ ꓗꓪ ꓣꓳ ꓟ ꓦꓬꓼ ꓠꓬꓲ ꓗꓪ ꓠꓬ ꓣꓳ ꓟ ꓑ ꓫꓬꓼ ꓪ ꓟ ꓠꓽ ꓮꓸ ꓓꓲꓽ ꓠꓲꓹ ꓗꓪ ꓫꓵ ꓓꓴ ꓮꓸ ꓓꓲꓽ ꓒꓵꓽ ꓮꓸ ꓓꓲꓽ ꓟꓲ ꓓꓳꓽ ꓙꓳ꓿ ꓖꓳ ꓟ ꓐꓴ ꓓꓴ ꓣꓳ ꓟ ꓑ ꓫꓬꓼ ꓬꓲ ꓪ ꓠꓹ ꓟ ꓐꓱ ꓠꓬ ꓟꓯꓼ ꓡꓰ 20 ꓘꓳꓼ ꓟꓽ ꓞꓲ ꓬꓲ ꓪ ꓕꓱ ꓡꓱ ꓐꓯˍ꓿ ꓖꓳ ꓕꓯ ꓪ ꓡꓰ ꓕꓯ ꓠꓬ ꓮꓽ ꓘꓶꓸ ꓗꓹ ꓛꓲ ꓣꓳ ꓟ ꓑ ꓫꓬꓼ ꓐꓯ ꓕꓯ ꓠꓬ ꓮꓸ ꓫꓵ ꓖꓶ ꓠꓲꓹ ꓟ ꓢ ꓢ ꓠꓲꓹ ꓟ ꓪꓴꓽ ꓪꓴꓽ ꓠꓬ ꓮꓸ ꓫꓵ ꓖꓶ ꓠꓲ ꓮ ꓡꓲ ꓐꓯ ꓳ' ꓟꓶꓽ ꓖ ꓖ ꓐꓰ ꓢꓯꓼ ꓙꓳˍ꓿ ꓕꓱ ꓡꓱ ꓗꓹ ꓟ ꓑꓶꓸ ꓓꓴ ꓕꓱ ꓟ ꓔꓯ ꓬꓲ ꓪꓽ ꓠꓲꓹ ꓟ ꓥꓳ ꓔꓯ ꓕꓱ ꓟ ꓔꓯ ꓬꓲ ꓪꓽ ꓢꓷˍ꓿ ꓖꓳ ꓟ ꓒꓳ-ꓡꓳ ꓠꓲ ꓐꓯ ꓖꓶ ꓡ ꓟ ꓠꓬ ꓥꓳ꓿ ꓖꓳ ꓟ ꓡꓰ ꓐꓰ ꓣꓳ ꓠꓬ ꓟꓴꓽ ꓗꓪ ꓗꓪ ꓟ ꓑ ꓫꓬꓼ ꓥꓳ ꓐꓯ ꓕꓯ ꓔꓶ ꓙꓱꓼ ꓕꓱ ꓟ ꓗꓪ ꓕꓱ ꓗꓪ ꓛꓲˍ ꓟ ꓖꓳ ꓡꓱ ꓠꓬꓲ ꓪ ꓖꓶ ꓥꓳ ꓡꓳꓸ ꓓꓴ ꓕꓲ ꓟ ꓙꓳˍ ꓟ ꓔꓯ ꓐꓯ ꓖꓶ ꓡ ꓫꓵ꓿ ꓚꓳ ꓒꓯꓹ ꓐꓴ ꓠꓬꓲꓸ ꓟꓲ ꓕꓱ ꓟ ꓣꓳ ꓐꓱ ꓶ ꓥ ꓟꓲ ꓥꓳ ꓥ꓿ ꓣꓳ ꓟꓲ ꓠꓯ ꓗꓪ ꓞꓰꓻ ꓔꓬ ꓕꓯ ꓮ ꓟꓶ ꓣꓲ-ꓩꓲ-ꓙꓲ ꓙꓳ ꓬꓲ ꓞꓲ ꓫꓵꓽ ꓙꓰ ꓔꓬ ꓕꓲ ꓟꓲ ꓠꓯ ꓗꓪ ꓮ ꓡꓲ ꓡꓳꓸ ꓡꓰ ꓪ ꓟꓽ ꓓ ꓕꓲ ꓐꓱ ꓠꓲꓹ ꓟ ꓙꓰ ꓢꓴ ꓬꓲꓼ ꓙꓰ ꓔꓬ ꓕꓲ ꓐꓱ ꓠꓲꓹ ꓪ ꓠꓽ ꓪ ꓡꓰꓳ꓿ ꓖꓳ ꓡꓱ ꓟꓲ ꓮꓸ ꓫꓵ ꓟꓵꓽ ꓗꓪ ꓣꓲ-ꓩꓲ-ꓙꓲ ꓟ ꓪ ꓡꓰ ꓥ ꓟꓲ ꓠꓴ ꓮ ꓡꓲ ꓗꓪ ꓙꓳ ꓡ ꓠꓴ ꓟꓽ ꓐꓳ ꓦ ꓐꓷˍ ꓟ ꓡꓳ ꓟꓲ ꓟꓵꓽ ꓗꓪ ꓙꓳ ꓡ ꓢꓴ ꓥ ꓡꓳ ꓐꓯˍ ꓟ ꓠꓴ ꓮꓸ ꓫꓵ ꓮ ꓡꓲ ꓐꓯ ꓢꓲ-ꓓꓲ-ꓜꓲ ꓪ ꓡꓰ ꓪ ꓠꓴ ꓠꓴ ꓪꓯꓹ ꓟꓵꓽ ꓗꓪ ꓧꓪ ꓒꓴ ꓟꓵꓽ ꓗꓪ ꓠꓴ ꓮ ꓡꓲ ꓗꓪ ꓪ ꓡꓰ ꓪ ꓮꓸ-ꓢꓲ-ꓬ ꓟꓵꓽ ꓗꓪ ꓠꓲꓹ-ꓪꓴ-ꓜꓲ-ꓡꓯ ꓮ ꓡꓲ ꓗꓪ ꓪ ꓡꓰ ꓪ ꓠꓴ ꓔꓯ ꓠꓽ ꓕꓱ ꓟ ꓠꓯ ꓡꓳ ꓟꓲ ꓟꓵꓽ ꓙꓳ ꓡꓳ ꓫꓵꓽ ꓥ ꓔꓲ ꓐꓳ ꓦ ꓐꓷˍ ꓟ ꓖꓳ ꓡꓱ ꓠꓬꓲ ꓣꓳ ꓟꓲ ꓠꓯ ꓗꓪ ꓢꓯꓸ ꓔꓬ ꓟ ꓦꓲ ꓠꓯ ꓗꓪ ꓠꓬ ꓟꓲ ꓓꓳꓽ ꓙꓳ ꓫꓵꓽ ꓗꓴꓷꓼ ꓗꓪ ꓙꓰ ꓠꓲꓹ ꓫꓵˍ ꓟ ꓥ꓿ ꓒꓲ-ꓡꓲ-ꓒꓲ ꓢꓴ ꓠꓯ ꓠꓯ ꓧꓪꓽ ꓒꓴ ꓟꓵꓽ ꓕꓱ ꓟ ꓠꓯ ꓟꓴꓽ ꓗꓪ ꓕꓲ ꓢꓲ ꓓꓵꓽ ꓙꓽ ꓫꓵꓽ ꓡ꓿ ꓪ ꓐꓳ ꓓꓳ ꓮ ꓡꓲ ꓐ ꓡ ꓮ ꓡꓲ ꓙꓰ ꓗꓸ ꓘꓳ ꓮ ꓡꓲ ꓙꓰ ꓣꓳ ꓫꓬꓼ ꓐꓷ꓿ ꓮ ꓟꓶ ꓠꓲꓹ ꓟꓲ ꓛꓲ ꓞꓳ ꓫꓵꓽ ꓕꓱ ꓟ ꓖꓶ ꓠꓲ ꓮ ꓡꓲ ꓗꓸ ꓘꓳ ꓮ ꓡꓲ ꓢꓴ ꓟꓵꓽ ꓗꓪ ꓓꓳ ꓪꓰ ꓠꓹ ꓟ ꓣꓳ ꓫꓵꓽ꓿ ꓪ ꓡꓯ ꓕꓲ ꓠꓬꓲ ꓕꓲ ꓧꓪ ꓙꓳ ꓕꓯ ꓠꓬ ꓲ-ꓓꓲ-ꓬ ꓟꓵꓽ ꓗꓪ ꓐꓰ ꓗꓳꓸ ꓙꓳ ꓢꓲ ꓖꓪ ꓬꓲ-ꓢꓷ-ꓡꓰ ꓟꓵꓽ ꓗꓪ ꓛꓲ ꓖꓴ ꓐꓯˍ ꓟꓽ ꓢꓯ꓿ ꓬꓲ-ꓢꓷ-ꓡꓰ ꓟꓵꓽ ꓛꓲ ꓕꓯ ꓠꓬ ꓥꓪ ꓠꓴꓽ ꓠꓽ ꓠꓬ ꓒꓲꓼ ꓬꓰˍ ꓟ ꓬꓲ-ꓢꓷ-ꓡꓰ ꓕꓲ ꓪꓳꓽ ꓟ ꓥꓳ ꓐꓯ ꓗꓹ ꓕꓯ ꓠꓬ ꓬꓲ ꓝꓮꓲ ꓝꓲ ꓢꓲ ꓶꓻ ꓟ ꓗ ꓫꓵ ꓬꓰˍ ꓟ ꓠꓽ ꓬꓲ ꓝꓮꓲ ꓝꓲ ꓢꓲ ꓠꓲ ꓶꓻ ꓟ ꓗ ꓫꓵ ꓠꓬꓹ ꓥ ꓕꓱ ꓡꓱ ꓐꓯˍ꓿ ꓮꓸ ꓫꓵ ꓐꓴ ꓓꓴ ꓬꓲ-ꓢꓷ-ꓡꓰ ꓡ ꓞꓳ ꓠꓬ ꓶꓻ ꓟ ꓗ ꓫꓵ ꓠꓹ ꓔ ꓪꓳ ꓫꓵꓽ ꓥ꓿ ꓖꓳ ꓡꓱ ꓠꓬꓲ ꓛꓳꓽ ꓒꓯꓹ ꓐꓴ ꓥꓳ꓿ ꓠꓬꓲꓸ ꓟꓲ ꓟꓲ ꓠꓯ ꓗꓪ ꓣꓳ ꓢꓯꓸ ꓔꓬ ꓟ ꓦꓬꓼ ꓠꓬ ꓗꓪ ꓮꓸ ꓫꓵ ꓟꓵ ꓔꓬ ꓠꓬ ꓣꓳ ꓠꓬ ꓖꓳ ꓟ ꓑ ꓫꓬꓼ ꓥꓳ꓿ ꓖꓳ ꓟ ꓔꓯ ꓛꓳ ꓠ ꓗꓹ ꓥꓳ꓿ ꓖꓳ ꓟ ꓡꓰ ꓐꓰ ꓣꓳ ꓥ ꓟꓲ ꓟꓴꓽ ꓗꓪ ꓕꓯꓽ ꓢꓲ ꓗꓪ ꓙꓰ ꓠꓹ ꓟ꓾ ꓟꓴꓽ ꓗꓪ ꓕꓯꓽ ꓢꓲ ꓗꓪ ꓛꓲ ꓠꓹ ꓟ ꓐꓱ ꓠꓬꓲꓸ ꓟꓴꓽ ꓗꓪ ꓟ ꓬꓲ ꓕꓳ ꓶ ꓕꓱ ꓟ ꓪ ꓠꓹ ꓟ ꓐꓱ ꓠꓬꓲꓸ ꓟꓲ ꓣꓳ ꓕꓱ ꓗꓪ ꓡꓲ ꓪ ꓫꓵ꓾ ꓠꓬꓲꓸ ꓟꓲ ꓣꓳ ꓕꓱ ꓗꓪ ꓢꓯꓼ ꓕꓵꓼ ꓪ ꓫꓵ꓾ ꓠꓬꓲꓸ ꓟꓲ ꓣꓳ ꓕꓱ ꓗꓪ ꓮ ꓡꓲ ꓐꓯ ꓟꓲꓽ ꓕꓱ ꓟ ꓬꓰ ꓖꓴ ꓠ ꓔ ꓫꓵ꓾ ꓕꓱ ꓗꓪ ꓬꓰ ꓓꓴ ꓢꓲ ꓠꓬꓲ ꓗꓪ ꓛꓲ ꓓ꓾ ꓕꓱ ꓗꓪ ꓟꓽ ꓬꓰ ꓖꓴ ꓠꓬ ꓟꓴꓽ ꓗꓪ ꓕꓯꓽ ꓢꓲ ꓗꓪ ꓟꓲ ꓣꓳ ꓛꓲ ꓟꓽ ꓓ꓿ ꓖꓳ ꓡꓱ ꓠꓬꓲꓸ ꓟꓲ ꓚꓴꓽ ꓒꓯꓹ ꓐꓴ ꓣꓳ ꓟꓲ ꓠꓯ ꓗꓪ ꓝꓲ ꓔꓯ ꓟꓲ ꓠꓯ ꓗꓪ ꓟ ꓣꓳ ꓕꓱ ꓟ ꓟꓲꓽ ꓟ ꓬꓲ ꓓꓳ ꓢꓲ ꓡꓯ ꓬꓲ ꓜꓳꓽ ꓡꓰ ꓝꓲ ꓡꓯ ꓐꓰ ꓕꓱ ꓡꓱ ꓢꓯꓼ ꓖꓶ ꓠꓲꓹ ꓫꓵˍ ꓡꓳ꓿ ꓮꓸ ꓫꓵ ꓑꓶꓸ ꓓꓴ ꓢꓲ ꓒꓽ ꓬꓰ-ꓢꓴ ꓠꓬ ꓟꓴꓽ ꓗꓪ ꓕꓯꓽ ꓢꓲ ꓗꓪ ꓔꓬ ꓟ ꓥ ꓢꓲ ꓠꓬꓲ ꓠꓬꓲ ꓗꓪ ꓐꓰ ꓡ ꓠꓹ ꓟ ꓚꓱꓹ ꓢꓲ ꓒꓽ ꓕꓲ ꓣꓳ ꓔꓯ ꓡꓳꓸ ꓠꓬꓲ ꓢꓴ ꓠꓯ ꓣꓳ ꓜꓴꓻ ꓟ ꓥꓳ꓿ ꓕꓱ ꓡꓱ ꓐꓯˍ ꓟ ꓑꓶꓸ ꓓꓴ ꓣꓳ ꓠꓬ ꓮꓸ ꓫꓵ ꓗꓪ ꓟꓲ ꓧꓪꓸ ꓛꓲ ꓛꓲ ꓬꓲ ꓡꓯ ꓥ꓿ ꓕꓲ-ꓔꓳ ꓕꓳ ꓶ 2 ꓕꓱ 13 ꓝꓲꓸ ꓗꓪ ꓠꓬꓲ ꓕꓱ ꓡꓱ ꓐꓯˍ꓾ ꓢꓲ ꓒꓽ ꓡ ꓟ ꓔꓯ ꓥꓳ ꓡꓳꓸˍ ꓟ ꓠꓬ ꓶꓼ ꓙꓳˍ ꓟ ꓥꓳ ꓡꓳꓸ ꓓꓴ ꓥꓳ ꓙꓳ꓿ ꓮ ꓶ ꓚꓱꓽ ꓒꓯꓹ ꓐꓴ ꓣꓳ ꓦꓬꓻ ꓞꓳ ꓟꓶ ꓕꓲ ꓣꓳ ꓠꓲ ꓠꓴ ꓦꓬꓻ ꓡ ꓠꓲ ꓐꓯ ꓕꓽ ꓣꓳ ꓮ ꓡꓲ ꓓꓵꓽ ꓙꓳˍ ꓟ ꓦꓲ ꓗꓪ ꓡꓰ ꓟꓽ ꓔꓬ ꓡꓰ ꓟ ꓢꓴ ꓮ ꓢꓳ ꓡꓰ ꓘꓰꓽ ꓓꓳ ꓬꓰ ꓡꓰ ꓟ ꓢꓴ ꓞꓳ ꓟꓯꓹ ꓕꓲ ꓟ ꓫꓵꓽ ꓧꓪ ꓡ ꓟꓵ ꓗꓹ ꓘꓶꓽ ꓝꓲꓸ ꓠꓲ ꓟꓽ ꓥ ꓣꓳ ꓮ ꓢꓳ ꓡꓰ ꓘꓰꓽ ꓓꓳ ꓥꓳ꓿ ꓕꓱ ꓡꓱ ꓗꓹ ꓥꓳ꓿ ꓖꓳ ꓡꓱ ꓟꓲ ꓞꓳ ꓪꓴꓽ ꓕꓲ ꓣꓳ ꓠꓴ ꓚ ꓡ ꓙꓳ ꓐꓯ ꓕꓲ ꓣꓳ ꓮ ꓡꓲ ꓬꓰ ꓦꓲ ꓡꓰ ꓮ ꓕꓽ ꓡꓰ ꓟꓽ ꓢꓲ ꓡꓰ ꓦꓲ ꓡꓰ ꓮ ꓕꓽ ꓟꓽ ꓕꓴ ꓮ ꓕꓽ ꓟꓽ ꓞꓲ ꓮ ꓡꓲ ꓐꓯ ꓮ ꓡꓴꓽ ꓡꓰ ꓮ ꓕꓽ ꓟꓽ ꓞꓲ ꓡꓽ ꓚ ꓮ ꓕꓽ ꓟꓽ ꓙꓽ ꓖꓶ꓿ ꓮꓸ ꓫꓵ ꓐꓴ ꓓꓴ ꓒꓵꓽˍ ꓟ ꓡ ꓞꓳ ꓕꓲ ꓣꓳ ꓡ ꓟ ꓑꓶꓸ ꓓꓴ ꓣꓳ ꓖꓶ ꓙꓽ ꓖꓶ ꓠ ꓔꓳ ꓡꓯ ꓟꓶ ꓥ꓿ ꓕꓱ ꓡꓱ ꓥꓳ꓿ ꓖꓳ ꓡꓱ ꓠꓬꓲ ꓕꓱ ꓗꓪ ꓢꓲ ꓒꓽ ꓬꓰ-ꓢꓴ ꓠꓬꓲꓽ ꓧꓪꓹ ꓕꓲ ꓧꓪꓹ ꓡ ꓟ ꓠꓬ ꓶꓼ ꓙꓳˍ ꓟ ꓥꓳ ꓡꓳꓸ ꓓꓴ ꓙꓳˍ ꓟ ꓦꓬꓼ ꓠꓬꓲ ꓕꓲ ꓟ ꓥꓳ ꓐꓯˍ꓿ ꓮꓸ ꓫꓵ ꓑꓶꓸ ꓓꓴ ꓣꓳ ꓔꓯ ꓘꓴꓻ ꓢꓴ ꓠꓬ ꓢꓯꓼ ꓟꓬ ꓢꓲ ꓒꓽ ꓥꓳ꓿ ꓣꓳ ꓔꓯ ꓘꓴꓻ ꓢꓴ ꓠꓬ ꓮ ꓡꓲ ꓐꓯ ꓣꓳ ꓔꓯ ꓚꓬꓴ ꓙ ꓢꓴ ꓣꓳ ꓪ ꓔꓲ ꓥꓳ ꓡꓯ꓿ ꓣꓳ ꓪ ꓔꓲ ꓡ ꓕꓯ ꓣꓳ ꓙꓽ ꓖꓶ ꓠ ꓔ ꓥꓳ ꓡꓯ ꓟꓶ ꓥ꓿ ꓮꓸ ꓫꓵ ꓙꓽ ꓖꓶ ꓠ ꓔ꓾ ꓣꓳ ꓠꓲꓹ ꓟ ꓙꓽ ꓖꓶ ꓠ ꓔ ꓥꓳ꓿ ꓖꓳ ꓟ ꓑꓶꓸ ꓓꓴ ꓢꓲ ꓒꓽ ꓡ ꓟ ꓠꓬ ꓥꓳ ꓡꓳꓸ ꓓꓴ ꓙꓳˍ ꓟ ꓶꓼ ꓙꓳ ꓫꓴꓸ ꓙꓳˍ ꓟ ꓥꓳ ꓡꓳꓸ ꓓꓴ ꓥꓳ꓿ ꓝꓮꓲ ꓠꓬ ꓮ ꓡꓲ ꓐꓯˍ ꓬꓲ ꓟꓲ ꓓꓳꓽ ꓙꓳ ꓙꓳˍ ꓟꓳꓸ ꓖꓶ ꓡ ꓟ ꓔꓯ ꓣꓳ ꓠꓬ ꓦꓴ ꓠꓬꓹ ꓙꓲꓽ ꓙꓳˍ ꓥ꓾ ꓡꓳ ꓠꓬꓹ ꓙꓲꓽ ꓙꓳˍ ꓥ ꓐꓯˍ꓿ ꓖꓳ ꓡꓱ ꓠꓬꓲ ꓢꓲ ꓒꓽ ꓬꓰ-ꓢꓴ ꓡ ꓕꓯ ꓝꓮꓲ ꓕꓲ ꓧꓪꓹ ꓡ ꓕꓯ ꓠꓽ ꓟꓽ ꓪꓳꓹ ꓤ ꓟꓽ ꓡ ꓐꓷ꓿ ꓟꓲ ꓓꓳꓽ ꓙꓳ ꓙꓳ ꓢ ꓓꓳꓽ ꓙꓳ ꓙꓳ ꓐꓰ ꓟꓴꓽ ꓗꓪ ꓗꓪ ꓡ ꓥꓳ ꓐꓯˍ ꓟ ꓑꓶꓸ ꓓꓴ ꓛꓱꓽ ꓒꓯꓹ ꓐꓴ꓿ ꓕꓱ ꓟ ꓠꓬ ꓮꓸ ꓓꓲꓽ ꓟꓲ ꓓꓳꓽ ꓙꓳˍ ꓟ ꓟꓲ ꓓꓳꓽ ꓢ ꓓꓳꓽ ꓮꓸ ꓓꓲꓽ ꓒꓵꓽˍ ꓟ ꓦꓬꓼ ꓠꓬꓲ ꓕꓲ ꓟ ꓥ ꓐꓷˍ꓿ ꓖꓳ ꓡꓱ ꓠꓬꓲ ꓣꓳ ꓮ ꓡꓲ ꓕꓱ ꓥ ꓟꓲ ꓧꓪꓸ ꓛꓲꓽ ꓠꓹ ꓟ ꓬꓲ ꓝꓲꓸ ꓠꓬ ꓕꓲ ꓠꓬꓲ ꓮ ꓡꓲ ꓥ ꓪ ꓛꓱꓽ ꓒꓯꓹ ꓐꓴ꓿ ꓖꓳ ꓡꓱ ꓠꓬꓲ ꓣꓳ ꓠꓬ ꓬꓲꓼ ꓔ ꓔꓬ ꓟꓲ ꓢꓲ ꓒꓽ ꓔꓯ ꓓꓵꓽ ꓙꓽ ꓢꓲ ꓬꓲꓼ ꓔ ꓪ ꓝꓲ ꓔꓴ ꓡ ꓕꓯˍ ꓟꓲ ꓢꓲ ꓒꓽ ꓔꓯ ꓓꓵꓽ ꓙꓽ ꓢꓲ ꓔꓴ ꓪ ꓡꓰ ꓝꓲ꓿ ꓕꓱ ꓡꓱ ꓬꓰˍ ꓠꓬꓲ ꓣꓳ ꓞꓳ ꓙꓳ ꓚꓱꓹ ꓗꓪ ꓕꓲ ꓠꓬꓲ ꓡꓰ ꓕꓲ ꓠꓬꓲ ꓧꓪꓸ ꓛꓲ ꓢꓲ ꓢꓲ ꓒꓽ ꓮ ꓕꓯ ꓡ ꓟꓲ ꓣꓳ ꓐꓱ ꓥꓳ ꓡꓳꓸ ꓓꓴ ꓕꓱ ꓟ ꓒꓲꓼ ꓟꓽ ꓓ ꓐꓷˍ ꓐꓯˍ ꓟ ꓠꓬꓲ ꓘꓶꓻ ꓕꓲ ꓘꓶꓽ ꓥ ꓪ꓿ ꓮ ꓟꓶ ꓢ ꓘꓶꓻ ꓕꓲ ꓘꓶꓽ ꓗꓪ ꓢꓲ ꓒꓽ ꓬꓲꓼ ꓡ ꓠꓹ ꓟ ꓣꓳ ꓙꓽ ꓖꓶ ꓠꓹ ꓟ ꓠꓬ ꓬꓲ ꓔꓯ ꓢꓲꓼ ꓙꓬ ꓥꓳ ꓡꓳꓸ ꓠ ꓗꓹ ꓐꓷˍ꓿ 2 ꓕꓲ-ꓟꓳ-ꓕꓲ-ꓪꓴ ꓕꓳ 4 ꓕꓱ 8 ꓞꓲ ꓗꓪ ꓡꓳꓸ ꓠꓬꓲ ꓡꓯ꓿ ꓕꓱ ꓗꓪ ꓢꓲꓼ ꓙꓬ ꓟ ꓕꓲ ꓘꓶꓽ ꓔ ꓡ ꓪ꓿ ꓢ ꓘꓶꓻ ꓕꓲ ꓘꓶꓽ ꓗꓪ ꓠꓬ ꓕꓱ ꓗꓪ ꓕꓱ ꓡꓱ ꓐꓯˍ꓿ ꓖꓳ ꓡꓱ ꓠꓬꓲ ꓥꓪ ꓐꓱ ꓶ ꓙꓲ ꓫꓬꓹ ꓟ ꓪꓴꓸ ꓛꓳꓽ ꓝꓲ ꓔ ꓖꓶˍ ꓥꓳ꓿ ꓕꓱ ꓟ ꓠꓬ ꓖꓳ ꓕꓲ ꓠꓬꓲ ꓗꓪ ꓔꓱꓹ ꓜꓳꓽˍ ꓟ ꓐꓯ ꓟꓴ ꓘꓶꓽ ꓢꓲ ꓒꓽ ꓣꓳ ꓢꓲ ꓒꓽ ꓡꓰ ꓥꓪ ꓔꓯ ꓖꓶ ꓡ ꓟ ꓥ ꓡꓳ꓿ ꓥꓪ ꓔꓯ ꓖꓶ ꓡ ꓟ ꓡꓰ ꓟꓽ ꓞꓲ ꓬꓲ ꓟꓳꓸ ꓖꓶ ꓡ ꓟ ꓔꓯ ꓢꓲꓼ ꓙꓬ ꓔꓬ ꓢꓴ ꓥ ꓕ ꓑꓳꓸ ꓔꓯˍ ꓟꓲ ꓖꓶˍ ꓥꓳ꓿ ꓕꓲ ꓢꓲꓼ ꓙꓬ ꓟ ꓕꓱ ꓕꓲ ꓘꓶꓽ ꓔꓯ ꓠꓴ ꓪꓽ ꓠ ꓠꓽ ꓗꓴꓷꓼ ꓮ ꓡꓲ ꓫꓵꓽ ꓥ ꓢꓲꓼ ꓙꓬ ꓟ ꓕꓱ ꓟ ꓮ ꓡꓲ ꓫꓵꓽ ꓠ ꓠꓽ ꓟꓶ ꓢꓲꓼ ꓙꓬ ꓕꓱ ꓕꓲ ꓘꓶꓽ ꓟ ꓐꓯ ꓔ꓿ ꓟꓳꓻ ꓠꓲꓹ ꓫꓵˍ ꓪꓴꓽ ꓠꓲ ꓣꓳ ꓖꓶ ꓢꓲꓼ ꓙꓬ ꓪꓴꓽ ꓠꓯ ꓟꓳꓻ ꓠꓲꓹ ꓟꓽ ꓫꓵˍ ꓕꓽ ꓠꓽ ꓠꓬ ꓢꓷꓹ ꓛꓳꓽ ꓟꓽ ꓫꓵ ꓟꓽ ꓥ꓿ ꓖꓳ ꓡꓱ ꓠꓬꓲ ꓢꓲꓼ ꓙꓬ ꓥꓳ ꓡꓳꓸ ꓠ ꓗꓹ ꓡꓳ ꓐꓯˍ꓿ ꓕꓱ ꓗꓪ ꓒꓳ-ꓡꓳ ꓠꓲ ꓐꓯ ꓖꓶ ꓡ ꓟ ꓠꓬ ꓒꓳ-ꓡꓳ ꓐꓱ ꓶ ꓠꓽ ꓟꓽ ꓟꓶ ꓫꓸ ꓠꓬ ꓪꓴ-ꓢ ꓬꓲ ꓡꓰ ꓖꓶ ꓡ ꓟꓳˍ ꓟ ꓮ ꓡꓲ ꓐꓯ꓿ ꓕꓱ ꓗꓪ ꓮ ꓡꓲ ꓐꓯ ꓬꓲ ꓠꓬ ꓔꓷꓹ ꓢꓲ ꓡꓯꓼ ꓫꓵ ꓡꓯꓼ ꓫꓵ ꓟꓯꓼ ꓘꓶꓽ ꓗꓪ ꓖꓳ ꓡꓱ ꓔꓷꓹ ꓢꓲ ꓔꓷꓹ ꓡꓳꓹ ꓬꓰ ꓢꓲ ꓠꓲ ꓙꓵꓽ ꓪꓴꓸ ꓛꓴꓽ ꓥ ꓟꓲ ꓪꓺ ꓓꓴ ꓬꓲ ꓝꓲꓸ ꓛꓲˍ ꓪ ꓙꓳ꓿ ꓔꓱꓹ ꓜꓳꓽˍ ꓟ ꓢꓲ ꓒꓽ ꓡꓰ ꓖꓶ ꓡ ꓥꓳ ꓙꓳ꓿ ꓖꓳ ꓡꓱ ꓬꓲ ꓐꓱ ꓶ ꓟꓽ ꓞꓲ ꓐꓯˍ ꓟ ꓠꓲꓹ ꓠꓵ ꓢꓲ ꓒꓽ ꓬꓲꓼ ꓡ ꓟ ꓔꓯ ꓠꓲꓹ ꓠꓵ ꓢꓲꓼ ꓙꓬ ꓢꓴ ꓥ ꓕ ꓑꓳꓸ ꓔꓯˍ ꓟꓲ ꓖꓶˍ ꓥꓳ ꓐꓯˍ ꓟ꓿ ꓒꓳ-ꓡꓳ ꓠꓬ ꓪ ꓡꓰꓳ ꓟꓽ ꓥ꓿ ꓒꓳ-ꓡꓳ ꓠꓬ ꓪ ꓡꓰꓳ꓿ ꓪꓴꓸ ꓡꓰ ꓖꓶ ꓣꓳ ꓪ ꓟꓽ ꓪ ꓢꓲꓽ ꓟ ꓣꓳ ꓜꓴꓻ ꓟ ꓪ ꓡꓰ ꓪ꓿ ꓣꓳ ꓜꓴꓻ ꓟ ꓟꓽ ꓪ ꓢꓲꓽ ꓙ ꓟꓳ ꓘꓶꓽ ꓕꓲ ꓟ ꓔꓬ ꓢꓴ ꓛꓳꓽ ꓒꓯꓹ ꓐꓴ ꓕꓲ ꓐꓱ ꓡꓰ ꓐꓯ ꓢꓯꓼ ꓟꓬ ꓥ ꓟꓶ ꓡꓰ ꓮꓸ ꓫꓵ ꓔꓲꓸ ꓟꓽ ꓓꓳꓽ ꓡꓳ ꓐꓯ ꓗꓸ ꓠꓬꓲ ꓢꓲ ꓖꓳ ꓡꓱ ꓟꓽ ꓥ ꓐꓳ ꓛꓳꓽ ꓒꓯꓹ ꓐꓴ꓿ ꓣꓳ ꓠꓽ ꓢꓯꓼ ꓟꓬ ꓠꓽ ꓟꓶ ꓐꓯ ꓖꓶ ꓣꓳ ꓙ ꓟꓳ ꓘꓶꓽ ꓕꓲ ꓟ ꓣꓳ ꓡꓯꓼ ꓒꓯꓹ ꓟꓽ ꓛꓵˍ ꓢꓲ ꓣꓳ ꓟꓬ ꓢꓶꓽ ꓪꓴꓸ ꓓꓵ ꓟꓽ ꓛꓵˍ ꓢꓲ ꓖꓳ ꓡꓱ ꓠꓬꓲ ꓣꓳ ꓠꓬ ꓥꓳ ꓡꓳꓸ ꓓꓴ ꓪ ꓕꓲ ꓙꓳˍ ꓢꓲ ꓟꓴ ꓓꓴ ꓢꓲꓼ ꓙꓬ ꓟꓽ ꓥꓳ ꓡꓳꓸ ꓕꓯ ꓠꓬ ꓢꓲ ꓒꓽ ꓔꓯ ꓟꓳꓻ ꓪ ꓟꓽ ꓓ ꓥ꓿ ꓔꓯ ꓥꓳ ꓕꓲ ꓟ ꓐꓯ ꓖꓶ ꓠꓲꓹ ꓫꓵˍ ꓠꓬꓲ ꓟꓲ ꓕꓲ ꓗꓪ ꓦꓲ ꓢꓲ ꓒꓽ ꓦꓲ ꓢꓲ ꓟ ꓙꓳ ꓢ ꓠꓬꓲ ꓣꓳ ꓙꓳˍ ꓕꓲ ꓗꓪ ꓡꓯꓼ ꓒꓯꓹ ꓕꓯ ꓠꓬ ꓟꓲ ꓣꓱꓽ ꓓꓻ ꓮꓽ ꓡ ꓡ ꓛꓲ ꓡ ꓓꓴ ꓬꓰ ꓮ ꓕꓽ ꓙꓳ ꓙꓳ ꓫꓵꓽ꓿ ꓖ ꓣꓳ ꓦꓲ ꓢꓲ ꓒꓽ ꓣꓳ ꓦꓲ ꓢꓲ ꓟ ꓕꓲ ꓟꓵꓽ ꓟꓵꓽ ꓙꓰ ꓠꓬ ꓟꓽ ꓢꓲꓽ ꓙꓬ ꓗ꓿ ꓠꓴ ꓣꓳ ꓐꓯ ꓟꓽ ꓑꓶꓸ ꓡꓰ ꓢꓲꓽ ꓙꓬ ꓥꓳ꓿ ꓠꓴ ꓕꓽ ꓠꓴ ꓕꓽ ꓮꓽ ꓔꓳ ꓕꓽ ꓗꓷ ꓢꓲꓽ ꓙꓬ ꓥꓳ ꓡꓯ ꓟꓶ ꓥ꓿ ꓦꓲ ꓢꓲ ꓒꓽ ꓡꓯ ꓢꓲꓽ ꓙꓬ ꓡꓯ꓾ ꓦꓲ ꓢꓲ ꓟ ꓡꓯ ꓢꓲꓽ ꓙꓬ ꓡꓯ꓾ ꓮꓸ ꓫꓵ ꓐꓴ ꓓꓴ ꓟꓳꓻ ꓠꓲꓹ ꓫꓵˍ ꓡꓯ ꓗ꓿ ꓕꓱ ꓡꓱ ꓗꓹ ꓓꓴ ꓟ ꓥꓳ꓿ ꓖꓳ ꓟ ꓑꓶꓸ ꓓꓴ ꓠꓬꓲꓸ ꓟꓲ ꓦꓬꓼ ꓠꓬꓲ ꓗꓪ ꓠꓬ ꓮ ꓡꓯ ꓫꓸ ꓕꓱ ꓔꓯꓹ ꓕꓴ ꓥ ꓙꓳ ꓟ ꓑꓶꓸ ꓓꓴ ꓣꓳ ꓖꓶ ꓡꓯꓼ ꓫꓵ ꓕꓱ ꓮꓽ ꓧꓳ ꓠꓴ ꓗꓪ ꓛꓲ ꓡ ꓪ꓿ ꓙꓱ ꓦꓬꓼ ꓡꓰ ꓗꓹ ꓟ ꓡꓰ ꓜꓶꓽ ꓡ ꓥ ꓐꓯ ꓠꓴ ꓪꓴꓸ ꓡꓰ ꓐꓯ ꓧꓪ ꓥꓳ ꓓꓽ ꓟ ꓥ꓿ ꓮꓸ ꓫꓵ ꓐꓴ ꓓꓴ ꓢꓲꓽ ꓙꓬ ꓟ ꓑꓶꓸ ꓓꓴ ꓣꓳ ꓕꓱ ꓡꓱ ꓐꓯ ꓡꓯꓽ ꓘꓳˍ ꓥꓳ꓿ ꓫꓸ ꓕꓱ ꓠꓲꓹ ꓫꓵˍ ꓡꓳ ꓟ ꓥ꓿ ꓝꓮꓲ ꓠꓬ ꓬꓲ ꓐꓬꓱꓼ ꓥ ꓟꓲ ꓣꓳ ꓕꓱ ꓡꓱ ꓪꓽ ꓘꓴ ꓙꓳˍ ꓓꓴ ꓟ ꓥꓳ꓿ ꓖꓳ ꓡꓱ ꓠꓬꓲ ꓛꓳꓽ ꓒꓯꓹ ꓐꓴ ꓕꓱ ꓡꓱ ꓥꓳ꓿ ꓠꓬꓲꓸ ꓟꓲ ꓕꓱ ꓟ ꓔꓯ ꓐꓯ ꓑꓲ ꓡ ꓕꓯ ꓣꓳ ꓪꓴ-ꓢ ꓤ ꓠꓱ ꓐꓴ ꓠꓬ ꓣꓳ ꓔꓯ ꓠꓬ ꓟꓯꓸ ꓡꓯꓸ ꓟ ꓕꓱ ꓡꓱ ꓐꓯˍ ꓟ ꓥ꓿ ꓕꓱ ꓗꓪ 2 ꓘꓳ-ꓡꓲ-ꓕꓴ ꓕꓳ ꓶ 11 ꓕꓱ ꓗꓪ ꓡꓰ ꓐꓯˍ꓾ ꓣꓳ ꓔꓯ ꓠꓬ ꓙꓲ-ꓢꓴ ꓬꓰ-ꓢꓴ ꓡꓰ ꓢꓽ ꓔ ꓟ ꓬꓲ ꓟꓯꓸ ꓡꓯꓸ ꓟ ꓥꓳ ꓐꓯˍ ꓟ ꓕꓲ꓿ ꓖꓳ ꓡꓱ ꓠꓬꓲ ꓟꓯꓸ ꓡꓯꓸ ꓒ ꓠꓬ ꓟꓯꓸ ꓡꓯꓸ ꓟ ꓡ ꓟ ꓔꓯ ꓮ ꓠꓬ ꓢꓲꓽ ꓙꓬ ꓔꓬ ꓟ ꓢꓷꓸˍ ꓕꓲ ꓗꓪ ꓔꓯ ꓥꓳ ꓐꓯ ꓠꓬꓲꓸ ꓟꓲ ꓡꓯꓼ ꓒꓯꓹ ꓝꓸ ꓟ ꓦꓬꓼ ꓠꓬꓲ ꓗꓪ ꓪꓽ ꓘꓴ ꓠꓬꓲ ꓗꓪ ꓚꓬꓹ ꓓ ꓟꓯꓸ ꓡꓯꓸ ꓟ ꓟ ꓛꓲ ꓡ ꓢꓲ ꓐꓯ ꓠꓴ ꓠꓲꓹ ꓟ ꓗꓪ ꓡꓰ ꓗꓹ ꓠꓴ ꓚꓬꓹ ꓚꓬꓹ ꓟ ꓠꓴ ꓣꓱꓽ ꓜꓴ ꓡꓯꓼ ꓒꓯꓹ ꓝꓸ ꓟ ꓫꓱ ꓓ ꓮꓸ ꓖꓬ ꓥꓳ ꓡꓰ꓿ ꓮ ꓡꓲ ꓮ ꓡꓲ ꓢꓲꓽ ꓙꓬ ꓗꓷ ꓚꓬꓹ ꓟ ꓠꓯ ꓖꓳ꓿ ꓔ ꓠꓲ ꓕꓲ ꓖꓯ ꓟꓯꓸ ꓡꓯꓸ ꓟ ꓟ ꓡ ꓓꓴ ꓣꓳ ꓐꓯ ꓕꓯ ꓟꓸ ꓒ ꓒꓲ ꓡꓰ ꓟ ꓮ ꓡꓲ ꓮ ꓡꓲ ꓗꓹ ꓚꓬꓹ ꓟ ꓠꓯ ꓪ ꓕꓯ ꓪꓴꓸ ꓡꓰ ꓖꓶ ꓠꓱ ꓠꓲꓹ ꓟ ꓕꓽ ꓠꓽ ꓗꓷ ꓝꓲ꓿ ꓖꓳ ꓡꓱ ꓠꓬꓲ ꓮ ꓡꓲ ꓐꓯ ꓟꓯꓸ ꓡꓯꓸ ꓟ ꓟ ꓡ ꓓꓴ ꓣꓳ ꓐꓯ ꓕꓯ ꓠꓲꓹ ꓟ ꓟ ꓔꓲ ꓔꓲ ꓫꓵ ꓮ ꓡꓲ ꓐꓯ ꓠꓽ ꓟꓽ ꓓꓳ ꓦꓬꓼ ꓖꓰ ꓠꓲꓹ ꓫꓵˍ ꓪ ꓡꓰ ꓔ ꓜꓻ ꓦꓲ ꓟꓶˍ ꓪ ꓡꓰ ꓔ ꓮ ꓐ ꓠꓴ ꓣꓳ ꓔꓲ ꓔꓲ ꓫꓵ ꓔ ꓐꓷˍ ꓟ ꓥ꓿ ꓖꓳ ꓡꓱ ꓠꓬꓲ ꓕꓲ ꓗꓪ ꓐꓯ ꓠꓲꓹ ꓫꓵˍ ꓟ ꓠꓬ ꓣꓳ ꓟꓯꓸ ꓡꓯꓸ ꓒ ꓬꓰ-ꓢꓴ ꓙꓲ-ꓢꓴ ꓔꓯ ꓣꓳ ꓖꓶ ꓢꓲꓼ ꓙꓬ ꓗꓴꓸ ꓠ ꓓ ꓥ ꓐꓱ ꓫꓵ꓿ ꓮ ꓡꓲ ꓐꓯ ꓬꓲ ꓣꓳ ꓠꓬ ꓬꓲ ꓔꓯ ꓟꓳꓻ ꓠꓲꓹ ꓫꓵˍ ꓡꓯ ꓗꓷ꓿ ꓖꓳ ꓟ ꓑꓶꓸ ꓓꓴ ꓣꓳ ꓖꓶ ꓢꓲꓼ ꓙꓬ ꓗꓴꓸ ꓢꓴ ꓬꓰ ꓠ ꓔ ꓥ ꓙꓳ꓿ ꓢꓲꓼ ꓙꓬ ꓟꓽ ꓗꓴꓸ ꓠꓬ ꓣꓳ ꓠꓬ ꓢꓲ ꓒꓽ ꓔꓯ ꓣꓳ ꓮ ꓡꓲ ꓐꓯ ꓠꓲꓹ ꓟ ꓟꓽ ꓥꓳ ꓢꓴ ꓥ ꓪ꓿ ꓢ ꓘꓳꓼ ꓔꓬ ꓖꓶ ꓫꓸ ꓪ ꓕꓲ ꓘꓶꓽ ꓟꓽ ꓕꓱ ꓡ ꓟ ꓥ꓿ ꓢ ꓘꓳꓼ ꓔꓬ ꓖꓶ ꓐꓴ ꓒꓴꓽ ꓧꓪ ꓖꓬ ꓖꓶ ꓡꓲ ꓘꓳꓼ ꓔꓬ ꓖꓶ ꓬꓲ ꓓꓳꓽ ꓕꓲ ꓟ ꓟꓽ ꓑꓲ ꓡ ꓒꓴ ꓒꓯꓼ ꓕꓲ ꓟ ꓟꓽ ꓛꓲ ꓡ ꓕꓯ ꓠꓴ ꓐꓯ ꓢꓲꓽ ꓙꓲ ꓫꓵꓽ ꓥꓪ꓿ ꓟꓽ ꓥ ꓟ ꓢ ꓘꓳꓼ ꓡꓳꓼ ꓖꓶ ꓒꓴ ꓕꓲ ꓒꓯꓹ ꓟꓽ ꓛꓲ ꓡ ꓫꓸ ꓪ ꓕꓲ ꓘꓶꓹ ꓟꓽ ꓓꓵ ꓡ ꓠꓽ ꓣꓳ ꓔꓯ ꓟꓲ ꓡꓰꓳ ꓫꓵꓽ ꓥꓳ ꓟ ꓥ꓿ ꓮ ꓡꓲ ꓮ ꓡꓲ ꓬꓲ ꓔꓬ ꓡꓰ ꓟꓽ ꓢꓷꓸ ꓟ ꓚ ꓡꓰ ꓟꓽ ꓚ ꓗꓹ ꓟ꓿ ꓖꓳ ꓡꓱ ꓠꓬꓲ ꓕꓱ ꓡꓱ ꓥꓳ꓿ ꓖꓳ ꓡꓱ ꓠꓬꓲ ꓛꓳꓽ ꓒꓯꓹ ꓐꓴ ꓣꓳ ꓬꓰ-ꓢꓴ ꓙꓲ-ꓢꓴ ꓣꓳ ꓟꓯꓸ ꓡꓯꓸ ꓒ ꓥ ꓐꓴ ꓓꓴ ꓣꓳ ꓖꓶ ꓢꓲꓼ ꓙꓰ ꓠ ꓔ ꓥ꓿ ꓢꓲꓼ ꓙꓬ ꓟ ꓗꓪ ꓐꓰ ꓣꓳ ꓟꓳꓻ ꓠꓲꓹ ꓫꓵˍ ꓟ ꓠꓲꓹ ꓟ ꓙꓳˍ ꓟ ꓠꓬ ꓣꓳ ꓬꓲ ꓔꓯ ꓠꓲꓹ ꓠꓵˍ ꓟ ꓒꓬꓱꓽ ꓑꓶꓸ ꓓꓴ ꓥ ꓪ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓬꓲꓼ ꓡ ꓟ ꓦꓬꓼ ꓠꓬꓲ ꓣꓳ ꓕꓱ ꓡꓱ ꓚꓬꓹ ꓪˍ ꓟ ꓑꓶꓸ ꓓꓴ ꓬꓲ ꓦꓬꓼ ꓠꓬꓲ ꓬꓲ ꓝꓲꓸ ꓟꓽ ꓛꓲ ꓥ ꓟꓲ ꓡ ꓓꓴ ꓕꓱ ꓡꓱ ꓐꓯˍ ꓟ ꓑꓶꓸ ꓓꓴ ꓣꓳ ꓠꓬ ꓢꓲ ꓒꓽ ꓔꓯ ꓥꓳ ꓡꓳꓸ ꓢꓲꓼ ꓙꓬ ꓠ ꓗꓹ ꓡꓳ ꓐꓯˍ ꓟ ꓢ ꓘꓶꓽ ꓕꓲ ꓘꓶꓽ ꓗꓪ ꓥꓪ꓿ ꓮ ꓟꓶ ꓡꓲ ꓘꓶꓽ ꓕꓲ ꓘꓶꓽ ꓗꓪ ꓠꓬ ꓢꓲ ꓒꓽ ꓬꓲꓼ ꓡ ꓟ ꓦꓬꓼ ꓠꓬꓲ ꓙꓳˍ ꓟ ꓑꓶꓸ ꓓꓴ ꓬꓲ ꓟꓽ ꓛꓲ ꓡ ꓕ ꓑꓳ ꓠꓲꓹ ꓟ ꓫꓵ ꓠ ꓗꓹ ꓡꓳ꓿ ꓬ-ꓗꓴ ꓕꓳ ꓶ 5 ꓕꓱ ꓗꓪ ꓡꓳꓸ ꓠꓬꓲ ꓡꓯ꓿ ꓠꓲꓹ ꓟ ꓫꓵˍ ꓟ ꓕꓱ ꓕꓲ ꓘꓶꓽ ꓠꓯ ꓚꓱꓽ ꓒꓯꓹ ꓐꓴ ꓮꓸ ꓓꓲꓽ ꓣꓳ ꓚꓲˍ ꓟ ꓕꓱ ꓕꓲ ꓘꓶꓽ ꓟ ꓣꓳ ꓖꓶ ꓕꓲ ꓧꓪꓹ ꓧꓪ ꓠꓲꓹ ꓟ ꓫꓵ ꓟꓽ ꓘꓳ ꓕꓱ ꓡꓱ ꓗꓷ ꓡꓰ ꓥ ꓕꓲ ꓫꓵꓽ ꓫꓵ ꓗꓪ ꓠꓲꓹ ꓟ ꓫꓵ ꓟꓽ ꓘꓳ ꓕꓯ ꓫꓵꓽ ꓪꓴ ꓡꓽ ꓪꓴ ꓖꓼ ꓘꓶꓸ ꓓꓳ ꓡ ꓐꓷ ꓟꓽ ꓥ꓿ ꓖꓳ ꓡꓱ ꓠꓬꓲ ꓕꓱ ꓗꓪ ꓠꓲꓹ ꓟ ꓫꓵˍ ꓟ ꓑꓰ ꓡ ꓕꓯ ꓣꓳ ꓡꓲ ꓢꓴ ꓐꓴ ꓖꓶ ꓠꓲꓹ ꓟ ꓮꓽ ꓘꓶꓸ ꓫꓵ ꓟꓽ ꓘꓴ꓿ ꓠꓱꓸ ꓐꓯꓼ ꓞꓳ ꓫꓵꓽ ꓐꓴ ꓠꓽ ꓮꓽ ꓤ ꓮꓽ ꓤ ꓔꓬ ꓢꓲ ꓢꓶꓽ ꓕꓲ ꓪꓴꓽ ꓟꓽ ꓔꓶ ꓗꓹ ꓠꓬ ꓣꓳ ꓡꓲ ꓢꓴ ꓐꓴ ꓠꓽ ꓟꓽ ꓔꓶ ꓗꓹ ꓠꓬꓲ ꓟꓽ ꓔꓲ ꓑꓹ ꓔꓲ ꓑꓹ ꓓꓳ ꓡ ꓔꓲ ꓑꓹ ꓕꓲ ꓫꓵꓽ ꓟꓽ ꓔꓳ ꓗꓹ ꓖꓳ ꓖꓪ ꓢꓴ ꓟꓵ ꓡ ꓒꓵꓽ ꓧꓪ ꓗꓷ ꓪ ꓖꓪ ꓓꓳ ꓗꓷ ꓪ ꓒꓴ ꓕꓲ ꓑꓹ ꓬꓲ ꓑꓲ ꓬꓲ ꓕꓳ ꓟ ꓡꓯꓸ ꓓꓵꓽ ꓙ ꓗꓹ ꓢꓴ ꓠꓽ 10 ꓘꓳ 20 ꓘꓳ ꓟ ꓐꓱ ꓶ ꓓꓵꓽ ꓢꓲ ꓢꓶꓹ ꓢꓶ ꓡꓳ ꓢꓶ ꓤ ꓖꓶ ꓩꓴ ꓤ ꓔꓶ ꓗꓹ ꓣꓳ ꓜꓴ ꓟ ꓠꓽ ꓖꓪ ꓢꓴ ꓟꓵ ꓛꓬ ꓒꓵꓽ ꓕꓲ ꓘꓰꓸ ꓟꓽ ꓪ ꓢꓴ ꓠꓽ ꓢꓶꓹ ꓢꓶ ꓧꓹ ꓪꓴꓽ ꓔꓬ ꓪ ꓒꓴ ꓟ ꓣꓴ ꓔꓬ ꓪ ꓕꓰ ꓣꓳ ꓡꓲ ꓢꓴ ꓟ ꓠꓲꓹ ꓟ ꓪ ꓫꓵ ꓟꓽ ꓘꓴ ꓕꓱ ꓡꓱ ꓔ ꓐꓷ꓿ ꓖꓳ ꓡꓱ ꓠꓬꓲ ꓛꓳ ꓒꓯꓹ ꓐꓴ ꓣꓳ ꓡꓲ ꓢꓴ ꓟ ꓝꓮꓲ ꓕꓲ ꓫꓵꓽ ꓟ ꓡꓰ ꓬꓰ ꓔꓯ ꓡ ꓐꓶ ꓟ ꓢ ꓘꓶꓽ ꓔꓯ ꓮꓽ ꓘꓶꓸ ꓠ ꓠꓹ ꓥ ꓙꓳ ꓕꓰ꓿ ꓖꓳ ꓡꓱ ꓠꓬꓲ ꓣꓳ ꓡ ꓐꓶ ꓟ ꓢ ꓘꓶꓽ ꓠꓬ ꓠꓴ ꓠꓴ ꓤ ꓡꓰ ꓐꓯ ꓕꓲ ꓦꓲ ꓟꓸ ꓘꓶꓽ ꓠꓬ ꓩꓴ ꓩꓴ ꓤ ꓕꓱ ꓡꓱ ꓐꓯ ꓖꓶ ꓡ ꓐꓶ ꓟꓸ ꓘꓶꓽ ꓮ ꓡ ꓐꓶ ꓟꓸ ꓘꓶꓽ ꓠꓴ ꓠꓴ ꓤ ꓕꓲ ꓠꓵ ꓟꓸ ꓘꓶꓽ ꓩꓴ ꓩꓴ ꓤ ꓕꓱ ꓡꓱ ꓐꓯˍ ꓟ ꓔꓯ ꓣꓳ ꓕꓽ ꓟꓲ ꓡꓰ ꓝꓲ ꓡꓯ ꓥ꓿ ꓖꓳ ꓡꓱ ꓠꓬꓲ ꓠꓲꓹ ꓟ ꓫꓵˍ ꓟ ꓠꓬ ꓟꓽ ꓬꓰ ꓟꓽ ꓓ ꓫꓵꓽ ꓥ ꓐꓷˍ ꓥ꓿ ꓮꓸ ꓫꓵ ꓖꓶ ꓞꓼ ꓞꓼ ꓐꓰ ꓟꓶ ꓠꓲꓹ ꓫꓵˍ ꓟ ꓠꓬ ꓟꓽ ꓥ ꓢꓲꓽ ꓐꓷ꓿ ꓮ ꓡꓲ ꓖꓶ ꓠꓲꓹ ꓟ ꓫꓵ ꓠ ꓔ ꓟ ꓖꓶ ꓙꓳˍ ꓢꓲꓽ ꓐꓷˍ ꓥ꓿ ꓬ-ꓗꓴ ꓕꓳ ꓶ 5 ꓕꓱ 7 ꓝꓲꓸ ꓐꓰ 8 ꓝꓲꓸ ꓗꓪ 7 ꓝꓲꓸ ꓐꓰ 8 ꓝꓲꓸ ꓗꓪ ꓕꓱ ꓡꓱ ꓐꓯˍ꓿ ꓖꓳ ꓡꓱ ꓠꓬꓲ ꓬꓲꓼ ꓤ ꓠꓬꓲ ꓤ ꓐꓴ ꓠꓴ ꓪꓽ ꓠꓬ ꓢꓲ ꓒꓽ ꓛꓲ ꓡ ꓗꓪ ꓛꓲ ꓠꓲꓹ ꓟ ꓫꓵ ꓠꓯꓹ ꓡꓳ ꓕꓲ꓿ ꓟꓽ ꓛꓲ ꓡ ꓕꓽ ꓡꓰ ꓠꓲꓹ ꓟ ꓕꓽ ꓙꓬ ꓐꓱ ꓣꓳ ꓠꓯ ꓛꓲ ꓡ ꓗꓪ ꓛꓲ ꓠꓲꓹ ꓟ ꓩꓴ ꓠꓬ ꓟꓴ ꓗꓪ ꓛꓲ ꓜꓲ ꓪ ꓛꓲ ꓢꓯꓼ ꓕꓵꓼ ꓐꓱ ꓣꓳ ꓫꓵꓽ ꓔꓴ ꓗꓪ ꓟꓸ ꓟꓲ ꓕꓱ ꓡꓱ ꓙꓳˍ ꓐꓷ꓿ ꓖꓳ ꓡꓱ ꓠꓬꓲ ꓠꓴ ꓪꓽ ꓠꓬ ꓢꓲ ꓒꓽ ꓡ ꓗꓪ ꓛꓲ ꓠꓲꓹ ꓟ ꓫꓵ ꓠꓯꓹ ꓡꓳ꓿ ꓟꓲ ꓡꓳꓸ ꓬꓰ ꓢꓴ ꓠꓬ ꓟꓶꓽ ꓦ ꓠꓯꓹ ꓐꓰ ꓟꓶꓽ ꓦ ꓡꓶ ꓟꓽ ꓟꓶ ꓕ ꓑꓳꓸ ꓦ ꓟꓲ ꓗꓪ ꓒꓵꓽˍ ꓟ ꓜꓽ ꓪꓳ ꓡꓳ ꓶ ꓫ ꓟꓶ ꓠꓹ ꓟ ꓠꓲꓹ ꓟ ꓫꓵ ꓢꓲ ꓡꓳ ꓠꓬꓲˍ ꓟ ꓡꓰ ꓐꓰ꓿ ꓠꓴ ꓪꓽˍ ꓟꓲ ꓠꓲꓹ ꓟ ꓫꓵ ꓢꓲ ꓠꓴ ꓪꓽ ꓠꓲꓹ ꓟ ꓔꓯ ꓕꓶꓻ ꓡꓰ ꓝꓲ꓿ ꓮ ꓡꓲꓳ ꓐꓯ ꓠꓬꓲ ꓢꓲ ꓒꓽ ꓡ ꓟ ꓦꓬꓼ ꓠꓬꓲ ꓠꓶꓽ ꓡꓳ꓿ ꓕꓲ ꓣꓳ ꓠꓬꓲꓸ ꓟꓲ ꓢꓲ ꓢꓶꓽ ꓡꓳ ꓢꓶꓽ ꓔꓶ ꓠꓬꓲ ꓢꓴ ꓟꓬꓱ ꓛꓲ ꓙꓳˍ ꓕꓲ ꓗꓪ ꓮ ꓒꓵꓽ ꓟ ꓠꓲꓹ ꓟꓲ ꓔꓶ ꓕꓽ ꓫꓸ ꓠꓯ ꓧꓼ ꓪ ꓓꓻ꓿ ꓜꓻ ꓟ ꓕꓲ ꓦ ꓟ ꓟ ꓔꓶ ꓕꓽ ꓝꓮꓲ ꓕꓲ ꓦ ꓟ ꓔꓯ ꓧꓶꓸ ꓪ ꓓꓻ꓿ ꓟꓽ ꓓ ꓟ ꓬꓲ ꓝꓲꓸ ꓙꓳˍ ꓟꓽ ꓥ꓿ ꓮꓸ ꓫꓵ ꓖꓶ ꓬꓲ ꓝꓲꓸ ꓗꓪ ꓧꓼ ꓪ ꓝꓲꓸ ꓙꓳ꓿ ꓖꓶ ꓔꓶ ꓝꓲꓸ ꓡꓰ ꓙꓳˍ ꓢꓴ ꓟꓽ ꓥ ꓠꓴ꓿ ꓠꓴ ꓮ ꓒꓵꓽ ꓟ ꓞꓲ ꓠꓬꓲ ꓦ ꓔꓯ ꓔꓶ ꓠꓯꓸ ꓠꓴ ꓪ ꓜꓽ ꓓꓻ ꓢꓶ ꓗ ꓡꓳ ꓫꓵ ꓥꓳ ꓟ꓿ ꓖꓳ ꓡꓱ ꓠꓬꓲ ꓬꓲ ꓔꓶ ꓶ ꓔꓶ ꓶ ꓔꓶ ꓝꓲꓸ ꓙꓳ꓿ ꓶꓼ ꓶ ꓶꓼ ꓝꓲꓸ ꓗꓪ ꓣꓳ ꓶꓼ ꓪ꓾ ꓧꓼ ꓝꓲꓸ ꓗꓪ ꓣꓳ ꓧꓼ ꓪ꓿ ꓖꓳ ꓡꓱ ꓠꓬꓲ ꓢꓲ ꓒꓽ ꓬꓲꓼ ꓡ ꓟ ꓦꓬꓼ ꓠꓬꓲ ꓔꓯ ꓮꓽ ꓟꓲ ꓣꓳ ꓟꓽ ꓢꓷꓸ ꓟ ꓐꓴ ꓓꓴ ꓣꓳ ꓠꓬ ꓡꓰ ꓥ ꓟꓲ ꓠꓲꓹ ꓟ ꓟ ꓫꓵꓻ ꓠ ꓗꓹ ꓥ ꓣꓳ꓿ ꓠꓲꓹ ꓟ ꓟ ꓫꓵꓻ ꓫꓵꓻ ꓟꓽ ꓘꓴ ꓓꓻ ꓡꓰ ꓗꓷ ꓡꓯ꓿ ꓢꓲ ꓒꓽ ꓬꓲꓼ ꓡ ꓟ ꓦꓬꓼ ꓠꓬꓲ ꓕꓯ ꓟꓽ ꓢꓲ ꓮꓽ ꓠꓱ ꓝꓲ ꓓꓴ ꓐꓴ ꓦꓬꓼ ꓠꓬꓲ ꓗꓪ ꓠꓬꓲꓸ ꓟꓲ ꓗꓪ ꓛꓲ ꓦꓬꓼ ꓠꓬꓲ ꓠꓶꓽ ꓡꓳ꓾ ꓦꓬꓼ ꓠꓬꓲ ꓠꓶꓽ ꓡꓳ ꓐꓯ ꓗꓽ ꓠꓬꓲ ꓠꓴ ꓕꓱ ꓮ ꓟꓶ 2017 ꓘꓪ ꓛꓲꓳ꓿ ꓮꓸ ꓫꓵ ꓚ ꓟꓽ ꓠ ꓐꓲ ꓛꓬ ꓙꓰ ꓮ ꓡꓲ ꓐꓯ ꓓꓵ ꓓꓵ ꓔ ꓫꓵꓽ ꓗꓷ ꓟꓽ ꓟꓳꓻ ꓡꓰ ꓗꓹ ꓡꓰ ꓡꓰ ꓟꓽ ꓢꓷ ꓕꓱ ꓠꓲꓹ ꓟ ꓙꓬ ꓖꓴ ꓪ꓿ ꓚꓴ ꓒꓯꓹ ꓐꓴ ꓠꓬꓲꓸ ꓟꓲ ꓦꓬꓼ ꓠꓬꓲ ꓗꓪ ꓞꓳ ꓤ ꓪꓽ ꓤ ꓔꓯ ꓡꓳꓸ ꓠꓬꓲ ꓕꓯ ꓠꓬ ꓞꓳ ꓤ ꓥꓳꓽ ꓫꓵꓽ ꓕꓱ ꓟ ꓠꓬ 6500 ꓥꓳꓽ ꓙꓳˍ ꓙꓳ ꓟꓲ ꓠꓯ ꓗꓪ ꓢꓴ ꓬꓲ ꓪꓽ ꓚꓲ ꓚ ꓢꓴ ꓡꓰ 6500 ꓥꓳꓽ꓿ ꓮ ꓕꓯ ꓕꓲ ꓟꓲ ꓠꓯ ꓞꓳ ꓤ ꓟ ꓠꓯ 7000 ꓟꓲ-ꓡꓲ-ꓬ 7000 ꓪ꓿ ꓣꓳ ꓮꓸ ꓫꓬ ꓟꓵꓽ ꓗꓪ ꓮꓸ ꓫꓬ ꓟꓵꓽ ꓗꓪ ꓠꓽ ꓮꓸ ꓓꓲꓽ ꓟꓬꓽ ꓐꓷˍ ꓟ ꓕꓱ ꓥꓪ ꓚꓲ ꓚ ꓠꓬꓲ ꓕꓯ ꓠꓬ ꓮꓸ ꓫꓬ ꓟꓵꓽ ꓗꓪ ꓠꓬ 4462 ꓟꓲ-ꓡꓲ-ꓬ ꓙꓳˍ ꓐꓷˍ꓿ ꓮꓸ ꓫꓬ ꓕꓱ ꓟ ꓠꓯ ꓟꓲ ꓠꓯ ꓕꓲ ꓐꓶꓽ ꓕꓲ ꓢ ꓟꓬꓽ ꓫꓵꓽ ꓞꓳ ꓫꓵꓽ ꓥ ꓐꓷ꓿ ꓮ ꓗꓪ ꓙꓲ ꓢ ꓟꓬꓽ ꓡꓳ ꓠꓽ ꓢꓷꓸ ꓮ ꓡꓲ ꓕꓲ ꓟꓵꓽ ꓗꓪ ꓧꓶꓽ ꓒ ꓟꓵꓽ ꓐꓰ ꓲ-ꓓꓲ-ꓬ ꓕꓱ ꓟ ꓠꓽ ꓠꓯ ꓞꓳ ꓤ ꓟꓬꓽ ꓟ ꓔꓯ ꓔꓯ ꓡꓯꓽ ꓘꓳˍ ꓟ ꓥ꓿ ꓮ ꓠꓯ ꓐꓯ ꓖꓴ ꓟ ꓠꓽ ꓕꓱ ꓡꓱ ꓟꓬꓽ ꓔꓬ ꓪ꓿ ꓖꓳ ꓡꓱ ꓠꓬꓲ ꓞꓳ ꓤ ꓠꓬ ꓕꓲ ꓟꓬ ꓟꓬꓽ ꓔꓬ ꓟꓲ꓾ ꓞꓳ ꓤ ꓠꓬ ꓕꓲ ꓠꓬ ꓑꓶꓽ ꓡ ꓔꓬ ꓟꓲ꓾ ꓐꓶꓽ ꓦ ꓡꓰ ꓑꓶꓽ ꓡ ꓔꓬ ꓟꓲ꓾ ꓪꓴ-ꓢ ꓔꓯ ꓧꓪ ꓢꓴ ꓟ ꓮ ꓠꓬꓲ ꓫꓵ ꓙꓳˍ ꓠꓴ ꓪꓽ ꓢꓷꓸ꓿ 2000 ꓪꓽ ꓟꓽ ꓞꓲ ꓙꓳˍ ꓢꓲ ꓮ ꓟꓶ 5000 ꓪꓽ ꓟ ꓠꓯ ꓪꓴ-ꓢ ꓔꓯ ꓟꓽ ꓢꓷ ꓕꓱ ꓡꓱ ꓔ꓿ ꓖꓳ ꓟ ꓑꓳꓸ ꓓꓴ ꓕꓱ ꓗꓪ ꓡꓳꓸ ꓠꓬꓲ ꓕꓯ ꓠꓬ ꓢꓲ ꓒꓽ ꓬꓲꓼ ꓡ ꓟ ꓦꓬꓼ ꓠꓲꓹ ꓟ ꓫꓵ ꓠ ꓗꓹ ꓡꓳ ꓐꓯ ꓕꓯ ꓮ ꓡꓲ ꓗꓸ ꓠꓬꓲ ꓠꓲꓹ ꓟ ꓫꓵ ꓠ ꓗꓹ ꓐꓯ ꓕꓯ ꓢꓲ ꓒꓽ ꓠꓬ ꓣꓳ ꓔꓯ ꓠꓲꓹ ꓟ ꓫꓵ ꓖꓶ ꓔꓬ ꓐꓳ ꓕꓯ ꓣꓳ ꓮ ꓓꓲ ꓟ ꓥ ꓟ ꓪꓴ-ꓢ ꓡꓰ ꓠꓲꓹ ꓟ ꓫꓵ ꓟ ꓟꓽ ꓥ ꓙꓳ ꓒꓯꓹ ꓐꓳ꓿ ꓪꓴ-ꓢ ꓠꓽ ꓮꓸ ꓫꓵ ꓖꓶ ꓮꓸ ꓔꓳꓸ ꓕꓲ ꓟ ꓡꓰ ꓜꓶꓽ ꓜꓶꓽ ꓛꓲ ꓩꓴ ꓡ ꓪꓴ ꓡꓰ ꓔ ꓖꓶ ꓠꓲ ꓣꓳ ꓞꓳ ꓤ ꓡꓰ ꓫꓱꓸ ꓤ ꓟ ꓚꓱꓹ ꓗꓪ ꓠꓽ ꓮ ꓡꓲ ꓥ ꓟꓲ ꓛꓬꓼ ꓟꓵꓽ ꓗꓪ ꓙꓰ ꓠꓲꓹ ꓟꓽ ꓫꓵ ꓙꓲ ꓝꓲ ꓠꓲꓹ ꓟꓽ ꓫꓵ ꓐꓷ꓿ ꓖꓳ ꓟ ꓐꓳ ꓓꓴ ꓬꓲ ꓠꓲꓹ ꓟ ꓫꓵ ꓖꓶ ꓓꓰꓽ ꓕꓱ ꓗꓪ 2 ꓒꓲ-ꓕꓱ ꓕꓳ ꓶ 3 ꓕꓱ 9 ꓝꓲ ꓗꓪ ꓕꓱ ꓡꓱ ꓐꓯ꓿ ꓗꓸ ꓠꓯꓸ ꓢꓲ ꓗꓪ ꓢꓲ ꓒꓽ ꓡ ꓙ ꓟꓳˍ ꓟ ꓠꓬ ꓡꓶꓻ ꓡꓰꓳ ꓐꓰ ꓓꓴꓽ ꓙꓽ ꓢꓴ ꓙꓳˍ ꓟ ꓡꓰ ꓐꓰ ꓡꓶꓻ ꓡꓰˍ ꓟ ꓟꓽ ꓥ꓿ ꓠꓴ ꓪꓽ ꓕꓲ ꓣꓳˍ ꓟꓲ ꓟꓽ ꓟꓶꓽ ꓡꓰ ꓠꓹ ꓟ ꓮꓽ ꓙꓵ ꓢꓴ ꓔꓯ ꓓꓵꓽ ꓙ ꓒꓳꓹ ꓡꓰ ꓝꓲ ꓠꓲꓹ ꓫꓵˍ ꓠꓬꓲ ꓬꓲ ꓠꓲꓹ ꓟ ꓫꓵ ꓖꓶ ꓔꓬ ꓡꓳ꓿ ꓕꓱ ꓣꓳ ꓔꓯ ꓓꓰꓽ ꓠꓲꓹ ꓟ ꓫꓵ ꓐꓯ ꓠꓬꓲ ꓪꓴꓸ ꓫꓬꓼ ꓟꓽ ꓥ ꓐꓷˍ ꓟ ꓪꓴ-ꓢ ꓖꓶ ꓠꓲꓹ ꓟ ꓫꓵ ꓔꓬ ꓙꓳ꓿ ꓬꓲ ꓡꓲ ꓚꓰꓼ ꓔ ꓟ ꓡ ꓞꓳ ꓔꓯ ꓡꓰ ꓐꓯ ꓟꓽ ꓟꓶꓽ ꓡꓰ ꓠꓹ ꓟ ꓮ ꓡꓲ ꓥ ꓟꓲ ꓠꓬꓲꓽ ꓠꓹ ꓘꓳꓽ ꓠꓹ ꓟꓴꓽ ꓗꓪ ꓧꓳꓽ ꓙꓰ ꓠꓹ ꓟ ꓪꓴ-ꓢ ꓠꓲꓹ ꓟ ꓘꓶꓻ ꓫꓵ ꓖꓶ ꓔꓬ꓿ ꓪꓴ-ꓢ ꓠꓬ ꓠꓵꓻ ꓠꓲꓹ ꓗꓪ ꓐꓰ ꓫꓵ ꓖꓶ ꓔꓬ ꓟ ꓑꓶꓸ ꓓꓴ ꓠꓴ ꓕꓲ ꓘꓶꓸ ꓕꓽ ꓞꓽ ꓐꓱ ꓬꓯꓼ ꓠꓯ ꓠꓴ ꓟꓲꓽ ꓟꓽ ꓥ ꓪꓴ-ꓢ ꓟꓲꓽ ꓥ ꓐꓱ ꓫꓵ ꓡ ꓟ ꓟꓲꓽ ꓕꓱ ꓟ ꓠꓬ ꓪꓴ-ꓢ ꓟꓲꓽ ꓥ ꓐꓱ ꓫꓵ ꓖꓶ ꓟ ꓑꓶꓸ ꓓꓴ ꓠꓴ ꓠꓽ ꓠꓬꓲ ꓠꓲꓹ ꓟ ꓫꓵ ꓪ ꓥ ꓐꓯˍ ꓫꓵ꓿ ꓖꓳ ꓡꓱ ꓠꓬꓲ ꓚꓴ ꓒꓯꓹ ꓐꓴ ꓣꓳ ꓠꓲꓹ ꓟ ꓫꓵ ꓟ ꓠꓬ ꓮ ꓡꓲ ꓟꓶ ꓛꓲ ꓫꓵ ꓓꓴ ꓥ ꓚꓴ ꓒꓯꓹ ꓚꓴ ꓒꓯꓹ ꓪꓴꓽ ꓜꓴ ꓟ ꓣꓳ ꓢꓯꓼ ꓟꓬ ꓡꓳꓹ ꓬꓲ ꓗꓪ ꓛꓲ ꓫꓵꓻ ꓠ ꓔ ꓥ꓿ ꓢꓲ ꓒꓽ ꓬꓰ-ꓢꓴ ꓝꓮꓲ ꓕꓲ ꓧꓪꓹ ꓡ ꓗꓪ ꓛꓲ ꓠꓲꓹ ꓟ ꓫꓵꓻ ꓠ ꓔ ꓥ꓿ ꓪꓴ-ꓢ ꓡꓰ ꓫꓵꓻ ꓕꓽ ꓠꓽ ꓢꓲ ꓒꓽ ꓡꓰ ꓫꓵꓻ ꓕꓽ ꓠꓽ ꓣꓳ ꓠꓲꓹ ꓟ ꓮꓽ ꓘꓶꓸ ꓫꓵꓻ ꓠ ꓔ ꓥ꓿ ꓟꓽ ꓫꓵꓻ ꓐꓯ ꓠꓯ ꓢꓲ ꓒꓽ ꓓꓯ ꓟꓳꓻ ꓟꓽ ꓓꓻ ꓫꓵꓽ ꓦꓬꓼ ꓠꓬꓲ ꓥ ꓟꓲ ꓛꓲ ꓡ ꓠ ꓔ ꓐꓷˍ꓿ ꓖꓳ ꓡꓱ ꓠꓬꓲ ꓢꓲ ꓒꓽ ꓬꓲꓼ ꓡ ꓟ ꓓꓯ ꓠꓯ ꓮ ꓕꓯ ꓡ ꓥ ꓢꓴ ꓐꓯ ꓢꓲ ꓠꓬꓲ ꓟꓳꓻ ꓒꓬꓽ ꓠꓬꓲ ꓔꓱꓹ ꓠꓬꓲ ꓗꓹ ꓠꓬꓲ ꓓꓴ ꓥ꓿ ꓟꓽ ꓥ ꓚꓴ ꓒꓯꓹ ꓐꓴ ꓟꓲꓽ ꓬꓲ ꓠ ꓗꓹ ꓟꓲꓽ ꓕꓱ ꓡꓱ ꓢꓲ ꓕꓱ ꓡꓱ ꓡꓳ ꓠꓬꓲ ꓕꓽ ꓠꓽ ꓕꓲ ꓑꓹ ꓟꓲꓽ ꓟꓲ ꓟ ꓖꓶ ꓬꓰˍ ꓟ ꓥꓪ ꓠꓴꓽ ꓞꓳ ꓡꓯꓸ ꓦꓬꓼ ꓠꓬ ꓕꓳ ꓢꓪꓸ ꓕꓽ ꓠꓽ ꓮ ꓘꓶꓸ ꓐꓴ ꓖ ꓜꓽ ꓶ ꓕꓲ ꓑꓹ ꓜꓲꓽ ꓝꓲꓸ ꓠ ꓗꓹ ꓕꓲ ꓑꓹ ꓟꓲꓽ ꓟꓬ ꓛꓳꓽ ꓗꓹ ꓐꓯ ꓕꓲ ꓧꓪꓹ ꓔꓳ ꓗꓹ ꓦꓯꓸ ꓐꓲ ꓦꓯꓸ ꓑꓶꓽ ꓘꓴ ꓚꓴꓸ ꓗꓹ ꓮ ꓡꓲ ꓮ ꓡꓲ ꓦꓯꓸ ꓑꓸ ꓦꓯꓸ ꓑꓸ ꓮ ꓡꓲ ꓐꓯ ꓐꓴ ꓡ ꓪ ꓦꓯꓸ ꓑꓸ ꓑꓸ ꓪꓴꓽ ꓧꓶ ꓡ ꓪ ꓕꓲ ꓔꓳꓸ ꓓꓯ ꓖ ꓟꓶ ꓥ꓿ ꓕꓲ ꓡꓰ ꓔꓳ꓿ ꓖꓳ ꓡꓱ ꓟꓲ ꓟꓲꓽ ꓟ ꓑꓵꓽ ꓙꓽ ꓑꓵꓽ ꓬꓰ ꓕꓯ ꓠꓽ ꓮ ꓠꓹ ꓕꓽ ꓖꓱ ꓬꓰ ꓢꓯꓸ ꓟꓲꓽ ꓟꓲ ꓕꓲ ꓑ ꓔꓲ ꓛꓳꓼ ꓙꓰ ꓛꓲ ꓐꓷ ꓟꓽ ꓥ꓿ ꓕꓱ ꓡꓱ ꓟꓽ ꓔ꓿ ꓮꓽ ꓔꓳ ꓔꓳ ꓕꓱ ꓡꓱ ꓡꓽ ꓚꓸ ꓓꓳ ꓠꓬꓹ ꓗꓹ ꓫꓵꓽ ꓠꓽ ꓠꓽ ꓮ ꓕꓽ ꓖꓶ ꓟꓲꓽ ꓟꓲ ꓟ ꓠꓬ ꓡꓳ ꓠꓬ ꓚꓰꓹ ꓓꓳ ꓪ ꓡꓰ ꓮ ꓕꓽ ꓖꓶ ꓖꓱ ꓟꓽ ꓢ ꓕꓲ ꓡꓰ ꓔꓳ꓿ ꓖꓳ ꓡꓱ ꓖꓶ ꓟꓲꓽ ꓟ ꓬꓲ ꓘꓶꓽ ꓕꓲ ꓞꓳ ꓑꓵꓽ ꓙꓽ ꓑꓵꓽ ꓢꓯꓼ ꓕꓵꓼ ꓔꓯ ꓕꓽ ꓠꓽ ꓮꓽ ꓢꓳ ꓟꓲꓽ ꓟꓲ ꓟ ꓡꓰ ꓮꓽ ꓢꓳ ꓖꓱ ꓐꓷ ꓡ ꓙꓵꓻ ꓡꓰ ꓠꓬꓲ ꓟꓽ ꓟꓳꓻ ꓕꓵꓼ ꓟꓲꓽ ꓞꓹ ꓟ ꓐꓴ ꓕꓱ ꓡꓱ ꓗꓷ ꓡꓰ꓿ ꓖꓳ ꓡꓱ ꓠꓬꓲ ꓣꓳ ꓠꓬ ꓢꓲ ꓒꓽ ꓬꓰ-ꓢꓴ ꓬꓲꓼ ꓡ ꓟ ꓦꓬꓼ ꓠꓬꓲ ꓕꓱ ꓟ ꓔꓯ ꓟꓲꓽ ꓮꓽ ꓘꓶꓸ ꓢꓯꓼ ꓕꓵꓼ ꓢꓲ ꓩꓴ ꓠꓬꓲ ꓠꓹ ꓤ꓿ ꓣꓳ ꓡꓯꓼ ꓒꓯꓹ ꓪꓴ-ꓢ ꓡꓰ ꓖꓶ ꓔ ꓟ ꓠꓬꓲ ꓕꓱ ꓗꓪ ꓖꓶ ꓟꓲꓽ ꓬꓰ ꓕꓱ ꓗꓪ ꓖꓶ ꓟꓲꓽ ꓬꓰ ꓠꓹ ꓟ ꓐꓰ ꓪꓴ-ꓢ ꓡꓱꓽ ꓔꓯ ꓖꓶ ꓔ ꓫꓵꓽ ꓥꓳ꓿ ꓖꓳ ꓡꓱ ꓠꓬꓲ ꓣꓳ ꓟꓲ ꓠꓯ ꓗꓪ ꓢꓯꓸ ꓔꓯ ꓕꓯ ꓣꓳ ꓟꓲꓽ ꓬꓰ ꓓꓴ ꓮꓽ ꓘꓶꓸ ꓙꓳ ꓛꓳ ꓒꓯꓹ ꓐꓴ꓿ ꓠꓴ ꓡꓰ ꓠꓴ ꓟꓲꓽ ꓬꓰ ꓓꓴ ꓙꓳ꓾ ꓣꓳ ꓡꓰ ꓣꓳ ꓟꓲꓽ ꓬꓰ ꓓꓴ ꓙꓳ꓿ ꓮꓸ ꓫꓵ ꓐꓴ ꓓꓴ ꓣꓳ ꓠꓬ ꓪꓴ-ꓢ ꓦꓲ ꓗꓪ ꓟ ꓡ ꓞꓳ ꓥ ꓐꓯˍ ꓟ ꓐꓴ ꓓꓴ ꓠꓴ ꓖꓶ ꓜꓲ ꓘꓴ ꓕꓲ ꓕꓶꓻ ꓥ꓾ ꓥꓪ ꓖꓶ ꓜꓲ ꓘꓴ ꓕꓲ ꓕꓶꓻ ꓮꓽ ꓘꓶꓸ ꓒꓵꓽˍ ꓟ ꓡ ꓞꓳ ꓥ ꓐꓱ ꓫꓬ ꓠꓯ ꓖꓳ ꓡꓱ ꓛꓳꓽ ꓒꓯꓹ ꓐꓴ ꓠꓴ ꓠꓬꓲꓽ ꓠ ꓒꓵꓽˍ ꓥꓪ ꓠꓬꓲꓽ ꓠ ꓒꓵꓽˍ ꓟꓽ ꓥ꓿ ꓪꓴ-ꓢ ꓡꓰ ꓟꓲꓽ ꓐꓬꓱꓼ ꓘꓶꓽ ꓟꓽ ꓫꓱꓹ ꓟ ꓠꓽ ꓙꓳˍ ꓠꓯ ꓟꓽ ꓥ꓿ ꓠꓴ ꓔꓯ ꓖꓶ ꓕꓲ ꓫꓵꓽ ꓥꓪ ꓔꓯ ꓖꓶ ꓕꓲ ꓫꓵꓽ꓿ ꓖꓳ ꓡꓱ ꓟꓲ ꓣꓳ ꓠꓬ ꓢꓲ ꓒꓽ ꓬꓲ ꓦꓲ ꓗꓪ ꓮꓽ ꓘꓶꓸ ꓒꓵꓽˍ ꓟ ꓡ ꓞꓳ ꓥ꓿ ꓖꓳ ꓡꓱ ꓠꓬꓲ ꓣꓳ ꓠꓬ ꓟꓲꓽ ꓢꓯꓼ ꓕꓵꓼ ꓢꓲ ꓠꓲ ꓢꓲ ꓒꓽ ꓔꓯ ꓡꓳ ꓠꓬꓲ ꓠ ꓗꓹ ꓫꓵꓽ ꓥ ꓐꓷˍ ꓥ꓿ ꓖꓳ ꓡꓱ ꓕꓲ ꓗꓪ ꓓꓳꓹ ꓟꓴ ꓟꓴꓽ ꓖꓪ ꓕꓳ ꓶ 197 ꓝꓲ ꓗꓪ ꓕꓱ ꓡꓱ ꓐꓯꓳ꓿ ꓕꓲ ꓜꓲ ꓢꓲ ꓕꓲ ꓟꓲꓽ ꓬꓰ ꓡꓯ ꓟꓲꓽ ꓬꓰ ꓡꓯ ꓪꓴ-ꓢ ꓔꓯ ꓣꓱꓽ ꓙ ꓢꓴ ꓢꓲ ꓒꓽ ꓫꓬꓼ ꓟ ꓙ ꓖꓴ ꓗꓪ ꓣꓳ ꓟꓲ ꓫꓵꓻ ꓠꓯꓹ ꓡꓳ꓿ ꓬꓲ ꓡꓲ ꓖꓶ ꓡ ꓟ ꓢꓯꓼ ꓗꓪ ꓐꓰ ꓪꓴꓽ ꓡ ꓝꓲ ꓡꓯ ꓡꓯꓼ ꓒꓯꓹ ꓢꓯꓼ ꓮꓽ ꓙꓵ ꓣꓱꓽ ꓢꓲ ꓢꓯꓼ ꓕꓵꓼ ꓠꓯꓹ ꓟ ꓥꓳ꓿ ꓢꓯꓼ ꓕꓵꓼ ꓔꓬ ꓠꓲꓹ ꓞ ꓬꓰ꓾ ꓢꓯꓼ ꓕꓵꓼ ꓔꓬ ꓠꓲꓹ ꓞ ꓬꓰ꓾ ꓥꓳ ꓡꓳ ꓢꓲ ꓧꓪꓸ ꓛꓲ ꓔꓬ ꓢꓲ ꓒꓽ ꓟꓽ ꓡ ꓕ ꓑꓳ ꓢꓯꓼ ꓕꓵꓼ꓿ ꓮ ꓡꓲ ꓐꓯ ꓢꓲ ꓒꓽ ꓟꓽ ꓡ ꓕ ꓑꓳ ꓢꓯꓼ ꓕꓵꓼ ꓕꓱ ꓗꓪ ꓕꓱ ꓡꓱ ꓐꓯ ꓥ ꓕꓱ ꓗꓪ ꓬꓲ ꓟꓶ ꓗꓪ ꓚꓲ ꓛꓬ ꓡꓯꓼ ꓒꓯꓹ ꓮꓽ ꓙꓵ ꓣꓱꓽ ꓢ ꓡꓰ ꓐꓯ ꓢꓯꓼ ꓕꓵꓼ ꓠꓯꓹ ꓟ ꓥꓳ꓿ ꓢꓯꓼ ꓕꓵꓼ ꓢꓯꓼ ꓕꓵꓼ ꓐꓯ ꓟ ꓥ ꓙꓳ ꓐꓯ ꓞꓳ ꓐꓴ ꓬꓲ ꓗꓹ ꓟꓽ ꓐꓯ ꓟ ꓪꓴꓸ ꓡꓰ ꓛꓳꓽ ꓒꓯꓹ ꓐꓴ ꓣꓳ ꓜꓴ ꓠꓲꓹ ꓟ ꓕꓽ ꓙꓰ ꓡꓯ ꓢꓯꓼ ꓕꓵꓼ ꓠꓹ ꓟ ꓟꓲꓽ ꓐꓬꓱꓼ ꓘꓶꓽ ꓙꓳ ꓥ꓿ ꓛꓳꓽ ꓒꓯꓹ ꓐꓴ ꓠꓬꓲꓸ ꓟꓲ ꓟꓲꓽ ꓟꓲ ꓖꓱ ꓢꓲ ꓠꓲ ꓢꓯꓼ ꓕꓵꓼ ꓟꓽ ꓗꓪ ꓫꓸ ꓠꓯ ꓕꓲ ꓠꓬꓲ ꓙꓳ ꓢꓲ ꓥ ꓐꓱ ꓠꓯ ꓖꓳ ꓡꓱ ꓣꓳ ꓐꓱ ꓢꓯꓼ ꓕꓵꓼ ꓠꓹ ꓟ ꓟꓲꓽ ꓐꓬꓱꓼ ꓗꓽ ꓘꓶꓸ ꓙꓳ ꓟ ꓑꓶꓸ ꓓꓴ ꓣꓳ ꓠꓲꓹ ꓟ ꓕꓽ ꓙꓰ ꓡꓰ ꓝꓲ ꓡꓯ꓿ ꓮ ꓡꓲ ꓐꓯ ꓠꓬ ꓢꓲ ꓒꓽ ꓡ ꓟ ꓦꓬꓼ ꓠꓬꓲ ꓕꓱ ꓡꓱ ꓙꓳ ꓟ ꓑꓶꓸ ꓓꓴ ꓣꓳ ꓮꓸ ꓫꓵ ꓗꓪ ꓟꓲ ꓢꓯꓼ ꓕꓵꓼ ꓢꓲ ꓠꓲ ꓢꓲ ꓒꓽ ꓟꓽ ꓡ ꓕ ꓑꓳ ꓠꓲꓹ ꓟ ꓟꓽ ꓙꓬ ꓙꓰ ꓢꓯꓼ ꓕꓵꓼ ꓡꓯ ꓐꓰ ꓕꓱ ꓡꓱ ꓢꓯꓼ ꓖꓶ ꓠꓲꓹ ꓫꓵˍ ꓡꓳ꓿ ꓖꓳ ꓡꓱ ꓠꓬꓲ ꓠꓬꓲꓸ ꓟꓲ ꓟꓸ ꓟꓲ ꓠꓬ ꓕꓱ ꓗꓪ ꓫꓬꓼ ꓢꓳ ꓠꓽ ꓓꓴ ꓥꓳ꓿ ꓖꓳ ꓡꓱ ꓥ ꓟꓲ ꓕꓱ ꓗꓪ ꓟꓸ ꓟꓲ ꓗꓪ ꓮ ꓡꓲ ꓐꓯˍ ꓥ ꓐꓯ ꓕꓯ ꓠꓬꓲ ꓠꓬꓲꓸ ꓟꓲ ꓣꓳ ꓢꓳ ꓗꓷ ꓟ ꓟꓸ ꓟꓲ ꓠꓬ ꓣꓳ ꓢꓲ ꓒꓽ ꓬꓲꓼ ꓡ ꓟ ꓦꓬꓼ ꓠꓬꓲ ꓙꓳˍ ꓟ ꓑꓶꓸ ꓓꓴ ꓣꓳ ꓠꓬ ꓙꓽ ꓖꓶ ꓠ ꓗꓹ ꓡꓳ꓿ ꓮ ꓡꓲ ꓙꓽ ꓖꓶ ꓠ ꓔ ꓧꓪꓸ ꓛꓲꓽ ꓐꓰ ꓡꓳ ꓠꓬꓹ ꓢꓲ ꓙꓽ ꓖꓶ ꓠ ꓗꓹ ꓡꓳ꓿ ꓬꓲ ꓪꓴꓸ ꓕꓲ ꓘꓶꓽ ꓗꓪ ꓠꓬ ꓢꓲꓽ ꓫꓬ ꓕꓳ ꓗꓪ ꓙ ꓟꓳ ꓘꓶꓽ ꓙꓳˍ ꓟ ꓑꓶꓸ ꓓꓴ ꓣꓳ ꓙꓽ ꓖꓶ ꓠ ꓗꓹ ꓡꓳ꓿ ꓠꓬꓲ ꓘꓶꓽ ꓕꓲ ꓘꓶꓽ ꓠꓬ ꓧꓪꓸ ꓛꓲꓽ ꓐꓰ ꓡꓳ ꓠꓬꓹ ꓢꓲ ꓙꓽ ꓖꓶ ꓠ ꓗꓹ ꓡꓳ꓿ ꓢ ꓘꓶꓽ ꓕꓲ ꓘꓶꓽ ꓗꓪ ꓠꓬ ꓢꓲ ꓒꓽ ꓔꓯ ꓢꓲꓼ ꓙꓬ ꓥꓳ ꓡꓳ ꓢꓲ ꓙꓽ ꓖꓶ ꓠ ꓗꓹ ꓡꓳ꓿ ꓡꓲ ꓘꓶꓽ ꓕꓲ ꓘꓶꓽ ꓗꓪ ꓠꓬ ꓠꓲꓹ ꓟ ꓫꓵꓻ ꓢꓲ ꓙꓽ ꓖꓶ ꓠ ꓗꓹ ꓡꓳ ꓐꓯˍ ꓟ ꓟꓸ ꓟꓲ ꓕꓱ ꓡꓱ ꓢ ꓡꓲ ꓘꓶꓽ ꓛꓲ ꓣꓳ ꓢꓳ ꓗꓷ ꓪ꓿ ꓕꓽ ꓟꓲ ꓡꓰ ꓝꓲ ꓢꓲ ꓒꓽ ꓕꓯ ꓡ ꓟ ꓣꓳ ꓟꓽ ꓢꓷ ꓖꓳ ꓟ ꓑꓶꓸ ꓓꓴ ꓣꓳ ꓠꓬ ꓧꓪꓸ ꓛꓲ ꓐꓰ ꓔꓬ ꓢꓲ ꓢꓲ ꓒꓽ ꓐꓱ ꓶ ꓢꓯꓸ ꓔꓬ ꓢꓲ ꓠꓲ ꓙꓲˍ ꓟ ꓟꓲꓽ ꓢꓯꓼ ꓕꓵꓼ ꓢꓲ ꓠꓲ ꓢꓲ ꓒꓽ ꓔꓯ ꓠꓲꓹ ꓪꓴꓽ ꓪꓰ ꓙꓵꓻ ꓠꓲ ꓗꓪ ꓐꓰ ꓡꓳꓸ ꓠꓬꓲ ꓢꓲ ꓠꓬꓲ ꓮ ꓡꓲ ꓥ ꓟꓲ ꓫꓸ ꓔꓳ ꓓꓴ ꓟꓽ ꓗꓷ ꓡꓰ ꓝꓲ꓿ ꓖꓳ ꓟ ꓑꓶꓸ ꓓꓴ ꓢꓲ ꓒꓽ ꓠꓬꓲ ꓮ ꓟꓲ ꓟꓲ ꓡ ꓥꓳ ꓐꓯˍ ꓟ ꓬꓲ ꓝꓲꓸ ꓬꓲ ꓙꓲꓽ ꓔꓯ ꓣꓳ ꓟꓽ ꓢꓷꓸ ꓟ ꓑꓶꓸ ꓓꓴ ꓣꓳ ꓮ ꓡꓲ ꓕꓱ ꓥ ꓟꓲ ꓧꓪꓸ ꓛꓲ ꓢꓲ ꓪꓴ-ꓢ ꓐꓱ ꓶ ꓢꓯꓸ ꓔꓬ ꓓꓴ ꓬꓲ ꓡꓯ ꓐꓰ ꓢꓯꓼ ꓖꓶ ꓓꓴ ꓟꓸ ꓟꓲ ꓕꓱ ꓗꓪ ꓛꓲ ꓥꓳ꓿